ꓪꓴ-ꓢ ꓣꓱꓽ ꓛꓰ ꓔꓯ ꓮꓽ ꓘꓶꓸ ꓫꓸ ꓟꓳ꓿ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓠꓬꓲꓸ ꓠꓬꓲ ꓬꓲ ꓙꓵꓹ ꓖꓶ ꓢꓴ ꓪꓴ-ꓢ ꓔꓯ ꓮꓽ ꓘꓶꓸ ꓫꓸ ꓟꓳ꓿ ꓕꓱ ꓗꓪ ꓣꓳ ꓘꓴ ꓜꓲ ꓞꓳ ꓗꓪ ꓟ ꓣꓳ ꓠꓲꓹ ꓠꓵ ꓟ ꓟꓸ ꓒ ꓗꓪ ꓐꓰ ꓥ ꓟꓲ ꓕꓱ ꓡꓰ ꓬꓲ ꓙꓵꓹ ꓡꓯꓼ ꓙꓱ ꓡ ꓟ ꓑꓶꓸ ꓓꓴ ꓠꓬꓲ ꓣꓳ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓕꓱ ꓡꓰ ꓬꓲ ꓙꓵꓹ ꓟꓶˍ ꓟ ꓥ ꓡꓳ꓿ ꓖꓳ ꓡꓱ ꓠꓬꓲ ꓣꓳ ꓮ ꓕꓯ ꓕꓯ ꓜꓲ ꓡꓯꓽ ꓘꓳˍ ꓕꓯ ꓗꓹ ꓛꓲ ꓓꓴ ꓮꓽ ꓘꓶꓸ ꓙꓳˍ ꓡꓳ꓿ ꓮꓸ ꓫꓵ ꓑꓶꓸ ꓓꓴ ꓥ ꓡꓳ ꓐꓯ ꓠꓬ ꓣꓳ ꓢꓯꓸ ꓔꓬ ꓟ ꓪꓴ-ꓢ ꓕꓱ ꓕꓲ ꓣꓳ ꓔꓬ ꓟ ꓑꓶꓸ ꓓꓴ ꓠꓬꓲ ꓣꓳ ꓕꓲ ꓠꓲꓹ ꓕꓲ ꓪꓺꓼ ꓬꓲ ꓟꓲꓽ ꓙꓬ ꓗꓪ ꓜꓲꓼ ꓛꓲ ꓡ꓿ ꓪꓴ-ꓢ ꓔꓲ ꓟꓽ ꓔꓬ ꓐꓷˍ ꓠꓬ ꓣꓳ ꓕꓱ ꓡꓰ ꓒꓬꓱꓽ ꓔꓴ ꓟꓬ ꓔꓴ ꓜꓲ ꓡꓯꓽ ꓘꓳ ꓠꓹ ꓟ ꓬꓲ ꓑꓶꓸ ꓥ ꓟꓲ ꓟꓽ ꓙꓳ꓿ ꓪ ꓜꓲ ꓠꓬ ꓟꓶ ꓕꓱ ꓡꓰ ꓠꓻ ꓫꓵꓽ ꓠꓻ ꓙꓵꓽ ꓠꓻ ꓧꓶ ꓠꓻ ꓓꓱꓽ ꓕꓱ ꓡꓱ ꓗꓷ ꓔꓬ ꓟ ꓦꓬꓼ ꓠꓬꓲ ꓗꓪ ꓠꓬ ꓡ ꓞꓳ ꓟꓬꓹ ꓠꓬ ꓙꓴ ꓠꓬꓲ ꓗꓳ ꓚꓱ ꓠꓬꓲ ꓦꓯꓸ ꓑꓶ ꓟꓶˍ ꓡꓰ ꓚꓶꓸ ꓡꓰ ꓢꓴ ꓐꓯ ꓖꓴ ꓟꓽ ꓓ꓿ ꓟꓽ ꓥ ꓦꓯꓸ ꓥꓪ ꓔꓯ ꓠꓻ ꓫꓵꓽ ꓟ ꓓꓴꓽ ꓡ ꓥ ꓢꓷ꓿ ꓮꓽ ꓟ ꓥ ꓟꓲ ꓖꓳ ꓓꓱꓽ ꓠꓯꓸꓼ ꓗꓪ ꓟꓳꓻ ꓟꓽ ꓐ ꓡ ꓪꓴꓸ ꓫꓬꓼ ꓡꓰ ꓕꓲ ꓣꓳ ꓠꓯꓸꓼ ꓗꓪ ꓠꓻ ꓧꓶ ꓠꓻ ꓓꓱꓽ ꓟ ꓠꓷꓼ ꓓꓳꓽˍ ꓥ ꓢꓷ꓿ ꓕꓱ ꓡꓱ ꓓꓵꓽ ꓙꓽ ꓢꓴ ꓮꓽ ꓟꓬꓹ ꓗꓷ ꓡꓰꓳ꓿ ꓧꓶꓸ ꓕꓯ ꓟ ꓦꓬꓼ ꓠꓬꓲ ꓗꓪ ꓠꓬ ꓡ ꓞꓳ ꓣꓳ ꓙꓳˍ ꓥ ꓙꓳˍ ꓥ ꓠꓲꓽ ꓕꓯ ꓢꓲ ꓙꓳˍ ꓐꓯˍ꓿ ꓮ ꓟꓶ ꓟ ꓦꓬꓼ ꓠꓬꓲ ꓗꓪ ꓠꓬ ꓡ ꓞꓳ ꓢꓯꓸ ꓔꓬ ꓟ ꓫꓵꓻ ꓟ ꓟꓽ ꓥ ꓢꓲ ꓢꓯꓸ ꓔꓬ ꓟ ꓡ ꓞꓳ ꓠꓴ ꓛꓳ ꓕꓲ ꓛꓳ ꓔꓯˍ ꓟꓲ ꓗꓳ ꓚꓱ ꓡꓯꓽ ꓘꓳ ꓠ ꓗꓷ ꓣꓳ ꓫꓵꓽ ꓦꓬꓼ ꓠꓬꓲ ꓗꓷ ꓡꓳ꓿ ꓕꓱ ꓟ ꓔꓯ ꓡꓳꓸ ꓠꓬꓲ ꓕꓯ ꓠꓬ ꓮꓽ ꓘꓶꓸ ꓣꓳ ꓥ ꓟꓲ ꓓꓵꓽ ꓙꓽ ꓓꓴ ꓓꓵꓽ ꓙꓽ ꓓꓴ ꓮꓽ ꓘꓶꓸ ꓙꓳ ꓡ꓿ ꓖꓳ ꓡꓱ ꓠꓬꓲ ꓢꓲ ꓒꓽ ꓠꓯꓸꓼ ꓗꓪ ꓔꓬ ꓟ ꓬꓲ ꓢꓲ ꓤ ꓐꓴ ꓕꓱ ꓛꓳ ꓕꓲ ꓣꓳ ꓠꓶꓽ ꓡꓯꓽ ꓘꓳ ꓕꓱ ꓛꓳ ꓕꓲ ꓣꓳ ꓙꓻ ꓡꓯꓽ ꓘꓳˍ ꓟ ꓟꓽ ꓥ ꓩꓯꓼ-ꓡꓳ-ꓫꓲ ꓬꓰˍ ꓟ ꓕꓱ ꓛꓳ ꓕꓲ ꓣꓳ ꓢꓯꓼ ꓖꓶ ꓡꓯꓽ ꓘꓳˍ ꓟ ꓕꓲ ꓪꓺꓼ ꓔ ꓛꓳ ꓢꓲ ꓠꓬꓲ ꓟꓲꓽ ꓬꓰˍ ꓟ ꓬꓲ ꓙꓵꓹ ꓗꓪ ꓐꓰ ꓗꓳꓸ ꓐꓳ ꓗꓳꓸ ꓐꓳ ꓧꓹ ꓡꓰ ꓠꓹ ꓟ ꓦꓬꓼ ꓠꓬꓲ ꓒꓬꓱꓼ ꓡ꓿ ꓠꓬꓲꓸ ꓠꓬꓲ ꓮꓽ ꓟꓬꓹ ꓧꓪꓽ ꓒꓴ ꓟꓵꓽ ꓫꓵꓽ ꓟꓵꓽ ꓗꓪ ꓠꓬ ꓡꓰ ꓐꓯˍ ꓡꓳ ꓐꓯ ꓠꓬ ꓗꓴ ꓣꓳ ꓞꓳ ꓗꓪ ꓪꓽ ꓘꓴ ꓦꓲ ꓗꓪ ꓙꓰ ꓟꓽ ꓙꓲ ꓢꓲ ꓠꓬꓲ ꓮꓳ ꓡꓯꓹ ꓗꓪ ꓚꓬꓴˍ ꓡꓰ ꓕꓱ ꓡꓱ ꓟꓸ ꓟꓲ ꓚ ꓔꓬ ꓟ ꓦꓬꓼ ꓠꓬꓲ ꓗꓷ ꓡꓰ ꓕꓯ ꓗꓴ ꓙꓲ ꓞꓳ ꓥ ꓟꓬꓽ ꓟꓬꓽ ꓒꓳꓹ ꓙꓰ ꓙꓰꓳ ꓟꓲ ꓠꓯ ꓕꓲ ꓒꓳꓹ ꓗꓪ꓿ ꓮꓸ ꓫꓵ ꓑꓶꓸ ꓓꓴ ꓐꓯ ꓠꓬ ꓕꓲ ꓐꓱ ꓐꓱ ꓠꓬ ꓠꓲꓹ ꓟ ꓗꓪ ꓗꓶꓸ ꓙꓵꓻ ꓠꓲꓹ ꓕꓶꓻ ꓚꓳꓹ ꓕꓶꓻ ꓔꓬ ꓢꓴ ꓠꓬ ꓟꓽ ꓥ ꓕꓱ ꓡꓱ ꓮꓳ ꓡꓯꓹ ꓗꓪ ꓐꓰ ꓥ ꓟꓲ ꓑ ꓙꓽ ꓢꓲ ꓟꓶ ꓢꓲꓽ ꓢꓲ ꓕꓱ ꓡꓱ ꓦ ꓡꓱ ꓔꓲ ꓐ ꓡ꓿ ꓖꓳ ꓡꓱ ꓥ ꓟꓲ ꓕꓲ ꓐꓱ ꓐꓱ ꓠꓬ ꓙꓵꓻ ꓠꓲꓹ ꓟꓽ ꓕꓶꓻ ꓢꓴ ꓦ ꓡꓱ ꓡ ꓢꓴ ꓗꓴ ꓙꓳ ꓞꓳ ꓬꓲ ꓫꓵꓽ ꓤ ꓦ ꓡꓱ ꓡ ꓢꓴ ꓪꓴ ꓠꓬ ꓔꓳꓹ ꓟꓽ ꓘꓴ ꓡ ꓐꓷ ꓐꓯ꓿ ꓖꓳ ꓡꓱ ꓠꓬꓲ ꓖꓳ ꓡꓱ ꓗꓷ ꓡ ꓟ ꓑꓳ ꓬꓲ ꓘꓳꓼ ꓗꓷ ꓡ ꓕꓽ ꓠꓬꓲ ꓗꓴ ꓞꓳ ꓥ ꓟꓲ ꓮꓽ ꓟꓬꓹ ꓟꓶ ꓡꓰꓳ ꓙꓳ꓿ ꓮꓽ ꓟꓬꓹ ꓒꓲꓼ ꓡꓰ ꓔꓬ ꓐꓯ꓿ ꓖꓳ ꓡꓱ ꓥ ꓟꓲ ꓣꓳ ꓟꓲ ꓟꓲ ꓣꓳ ꓬꓲꓼ ꓤ ꓠꓬꓲ ꓤ ꓐꓴ ꓠꓬ ꓮ ꓡꓲ ꓗꓹ ꓥ ꓟꓲ ꓣꓳ ꓟꓽ ꓒꓲꓼ ꓡꓰ꓿ ꓮ ꓟꓯ꓿ ꓣꓳ ꓠꓬ ꓕꓯ ꓥ ꓟꓲ ꓢꓲ ꓒꓽ ꓠꓯꓸꓼ ꓗꓪ ꓠꓲꓹ ꓪꓴꓽ ꓔꓬ ꓝꓲ ꓓꓴ ꓒꓳ-ꓡꓳ ꓡꓰ ꓐꓯˍ ꓟ ꓡꓰ ꓕꓳ ꓐꓳ ꓗꓷ ꓟ ꓡꓰ ꓐꓰ ꓕꓲ-ꓟꓳ-ꓕꓲ-ꓪꓴ ꓔꓯ ꓠꓲꓹ ꓟ ꓠꓯꓸꓼ ꓗꓪ ꓙꓳ ꓔꓬ ꓟ ꓪꓴ-ꓢ ꓘꓴ ꓘꓶꓽ ꓪꓴ-ꓢ ꓬꓲ ꓡꓯꓼ ꓫꓴ ꓠꓬ ꓕꓯ ꓟꓲ ꓮꓸ ꓔꓳˍ ꓡꓰ ꓐꓬ ꓔꓴ ꓠꓬ ꓐꓬ ꓔꓴ ꓔꓬ ꓐꓯˍ ꓟ ꓡꓰ ꓐꓰ ꓣꓳ ꓠꓯꓸꓼ ꓗꓪ ꓥ ꓟꓲ ꓦꓬꓼ ꓠꓬꓲ ꓮ ꓡꓲ ꓫꓵꓽ ꓒꓳꓹ ꓙꓰ ꓒꓳꓹ ꓡ ꓗꓹ ꓟ ꓦꓬꓼ ꓠꓬꓲ ꓗꓷ ꓡ ꓥ ꓟꓲ ꓣꓳ ꓠꓲꓹ ꓟ ꓠꓯꓸꓼ ꓗꓪ ꓠꓬ ꓫꓵꓽ ꓫꓬꓹ ꓟ ꓦ ꓮꓸ ꓔꓳ ꓪꓴ-ꓢ ꓖꓶ ꓔ ꓟ ꓡꓯꓼ ꓫꓴ ꓕꓱ ꓟ ꓠꓬ ꓕꓯ ꓟꓲ ꓐꓬ ꓔꓴ ꓠꓬ ꓝꓲ ꓡꓯ꓿ ꓟꓯ꓿ ꓠꓬꓲꓸ ꓠꓬꓲ ꓪꓴ-ꓢ ꓐꓯ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓣꓳ ꓟ ꓕꓳ ꓶ 12 ꓕꓱ 7 ꓝꓲꓸ ꓗꓪ ꓐꓰ 8 ꓝꓲꓸ ꓗꓪ ꓛꓲ ꓕꓲ ꓠꓬꓲ ꓘꓶꓽ ꓖꓳ ꓗꓪ ꓐꓰ ꓙꓻ ꓡꓯꓽ ꓘꓳ ꓠꓲꓹ ꓫꓵˍ ꓥ꓿ ꓕꓱ ꓟ ꓠꓬ ꓮꓸ ꓫꓵ ꓔꓯ ꓟꓳꓸ ꓐꓯ ꓠꓬ ꓪꓴ-ꓢ ꓣꓳ ꓔꓯ ꓖꓶ ꓔ ꓟ ꓡꓯꓼ ꓫꓴ꓾ ꓡꓯꓼ ꓫꓴ ꓕꓱ ꓟ ꓔꓯ ꓣꓳ ꓮ ꓡꓲ ꓣꓱꓽ ꓠꓲꓹ꓾ ꓡꓯꓼ ꓫꓴ ꓕꓱ ꓟ ꓗꓪ ꓐꓰ ꓮ ꓡꓲ ꓬꓲ ꓐꓶꓹ ꓪꓴꓽ ꓡ ꓝꓲ ꓡꓯ ꓐꓯ꓾ ꓪꓴ-ꓢ ꓬꓲ ꓟꓴꓽ ꓗꓪ ꓗꓴꓷꓼ ꓪꓴꓽ ꓡ ꓠꓹ ꓟ꓾ ꓪꓴ-ꓢ ꓬꓲ ꓟꓲ ꓓꓳꓽ ꓪꓴꓽ ꓡ ꓠꓹ ꓟ꓾ ꓝꓮꓲ ꓬꓲꓼ ꓤ ꓠꓬꓲ ꓤ ꓐꓴ ꓥ ꓟꓲ ꓙꓵꓻ ꓠꓲꓹ ꓪꓴꓽ ꓡ ꓠꓹ ꓟ꓾ ꓪ ꓜꓲ ꓔꓬ ꓠꓹ ꓟ ꓦꓬꓼ ꓠꓬꓲ ꓗꓪ ꓟꓲ ꓣꓳ ꓔꓬ ꓢ ꓙꓳ ꓢ ꓡ ꓠꓹ ꓟ꓾ ꓡꓯꓼ ꓫꓴ ꓕꓱ ꓟ ꓔꓯ ꓮ ꓡꓲ ꓣꓱꓽ ꓢꓲ ꓮ ꓡꓲ ꓢꓯꓸ ꓔꓬ ꓡꓯ ꓐꓯ ꓐꓯˍ ꓟ ꓕꓲ ꓒꓳꓹ ꓗꓪ ꓐꓰ ꓥꓪ ꓢꓯꓼ ꓖꓶ ꓠꓲꓹ ꓫꓵˍ ꓥ꓿ ꓮꓸ ꓫꓵ ꓑꓶꓸ ꓓꓴ ꓐꓯ ꓠꓬ ꓠꓬꓲꓸ ꓠꓬꓲ ꓕꓲ ꓐꓱ ꓠꓬ ꓡꓰ ꓐꓯˍ ꓐꓯ ꓠꓬ ꓮꓸ ꓫꓵ ꓬꓰ ꓟꓽ ꓛꓵꓳ ꓟꓽ ꓥ꓿ ꓦ ꓡꓱ ꓗꓷ ꓕꓽ ꓓꓻꓳ ꓐꓯ ꓖꓶ ꓕꓲ ꓒꓳꓹ ꓗꓪ ꓣꓳ ꓔꓯ ꓬꓰ ꓠꓹ ꓟ ꓟꓲꓽ ꓐꓬꓱꓼ ꓘꓶꓽ ꓥ ꓟꓲ ꓪꓴ-ꓢ ꓡꓰ ꓡꓯꓼ ꓫꓴ ꓖꓶ ꓔ ꓟ ꓮꓽ ꓟꓬꓹ ꓙꓳˍ ꓢꓰꓽ ꓐꓷ꓿ ꓕꓱ ꓟ ꓔꓯ ꓥꓪ ꓓꓵꓽ ꓙꓽ ꓛꓲ ꓡ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓪꓴ-ꓢ ꓐꓯ ꓘꓶꓽ ꓗꓪ ꓐꓰ ꓕꓲ ꓠꓬꓲꓽ ꓘꓶꓽ ꓡꓯꓼ ꓫꓴ ꓣꓳ ꓠꓯꓸꓼ ꓗꓪ ꓪꓴ-ꓢ ꓡꓰ ꓖꓶ ꓔ ꓟ ꓮ ꓡꓲ ꓗꓪ ꓥ ꓮ ꓡꓲ ꓕꓲ ꓔꓶꓸ ꓗꓪ ꓙꓳˍ ꓐꓯˍ ꓟ ꓔꓯ ꓧꓪ ꓟꓲ ꓠꓬꓲ ꓠꓹ ꓟ ꓐꓱ ꓶ ꓠꓬ ꓠꓬꓲꓸ ꓠꓬꓲ ꓣꓳ ꓕꓲ ꓠꓬꓲꓽ ꓘꓶꓽ ꓵ ꓓꓴ ꓬꓰ ꓡꓯ꓿ ꓣꓳ ꓟ ꓕꓳ ꓶ 12 ꓕꓱ 7 ꓝꓲꓸ ꓗꓪ ꓐꓰ 8 ꓝꓲꓸ꓾ ꓣꓳ ꓟ ꓕꓳ ꓶ 12 ꓕꓱ 7 ꓝꓲꓸ ꓗꓪ ꓐꓰ 8 ꓝꓲꓸ꓿ ꓣꓱꓽ ꓙ ꓟ ꓟꓲꓽ ꓥ ꓕꓯ ꓠꓽ ꓣꓱꓽ ꓙ ꓝꓲ꓾ ꓟꓸ ꓢꓴ ꓥ ꓕꓯ ꓠꓽ ꓟꓸ ꓝꓲ꓾ ꓘꓶꓸ ꓢꓴ ꓥ ꓕꓯ ꓠꓽ ꓘꓶꓸ ꓝꓲ꓾ ꓣꓱꓽ ꓟꓽ ꓡꓳꓼ ꓢꓴ ꓔꓯ ꓖꓶˍ ꓟ ꓡꓯꓼ ꓫꓴ ꓙꓳ ꓢꓴ ꓠꓬ ꓡꓯꓼ ꓡꓳ ꓡꓳ ꓡꓰ ꓖꓶ ꓝꓲ꓾ ꓧꓳꓽˍ ꓟ ꓡꓯꓼ ꓫꓴ ꓙꓳ ꓢꓴ ꓠꓬ ꓕꓲ ꓕꓲ ꓡꓰ ꓧꓳꓽ ꓝꓲ꓾ ꓫꓱꓸ ꓤ ꓢꓴ ꓠꓬ ꓠꓲꓹ ꓒꓴ ꓒꓴ ꓡꓰ ꓫꓱꓸ ꓤ ꓝꓲ꓿ ꓪꓴ-ꓢ ꓖꓶ ꓔ ꓟ ꓡꓯꓼ ꓫꓴ ꓮ ꓡꓲ ꓫꓵꓽ ꓥ ꓐꓯ ꓕꓯ ꓣꓳ-ꓟ ꯊꓳ ꓶ 12 ꓕꓱ 7 ꓝꓲꓸ ꓗꓪ 8 ꓝꓲꓸ ꓗꓪ ꓡꓳꓸ ꓠꓬꓲ ꓕꓯ ꓒꓴ ꓒꓴ ꓡꓯꓽ ꓡꓯ ꓟꓽ ꓥ ꓔꓲ ꓔꓲ ꓢꓲꓽ ꓢꓲ ꓣꓳ ꓕꓱ ꓗꓪ ꓡꓳꓸ ꓟꓳ ꓐ ꓡ ꓡꓳ꓿ ꓠꓬꓲꓸ ꓠꓬꓲ ꓕꓲ ꓐꓱ ꓠꓬ ꓪꓴ-ꓢ ꓡꓯꓼ ꓫꓴ ꓐꓯ ꓕꓯ ꓠꓬ ꓬꓲ ꓢꓲ ꓟꓸ ꓟꓲ ꓮꓽ ꓟꓬꓹ ꓫꓵ ꓒꓶꓻ ꓢꓴ ꓥ ꓟꓲ ꓔꓬ ꓥ ꓪ꓿ ꓮ ꓡꓲ ꓟ ꓡꓰ ꓒꓶꓻ ꓥ ꓟꓲ ꓠꓴ ꓔꓯ ꓪꓴ-ꓢ ꓦ ꓗꓪ ꓐꓰ ꓧꓳꓽ ꓟꓳꓸ ꓖꓶˍ ꓟ ꓕꓯꓽ ꓢꓲ ꓗꓪ ꓟꓽ ꓥ ꓦꓰꓼ ꓞꓹ ꓢꓲ ꓠꓴ ꓒꓶꓻ ꓠꓬ ꓜꓳꓽˍ ꓥꓳ꓿ ꓖꓳ ꓡꓱ ꓥ ꓟꓲ ꓕꓱ ꓕꓲ ꓕꓳ ꓗꓪ ꓐꓯ ꓔ ꓟ ꓡꓯꓼ ꓫꓴ ꓐꓯˍ ꓟ ꓠꓬ ꓮ ꓡꓲ ꓫꓵꓽ ꓥ ꓙꓳ ꓕꓱ ꓗꓪ ꓣꓱꓽ ꓙˍ ꓟ ꓟꓲꓽ ꓥ ꓕꓯ ꓠꓽ ꓣꓱꓽ ꓙ ꓝꓲ ꓐꓯ ꓕꓲ ꓘꓶꓽ ꓐꓯˍ꓿ ꓣꓱꓽ ꓙˍ ꓟ ꓢꓲ-ꓪꓲ ꓢꓲ-ꓪꓲ ꓐꓯ ꓓꓴ ꓕꓲ ꓘꓶꓽ ꓟ ꓢꓲ-ꓪꓲ ꓣꓱꓽ ꓙ ꓠꓹ ꓟ ꓣꓱꓽ ꓙ ꓝꓲ ꓐꓯ ꓫꓵ꓿ ꓮ ꓡꓲ ꓖꓶ ꓧꓪꓽ ꓒꓴ ꓫꓵꓽ ꓥꓳꓽ ꓗꓪ ꓐꓰ ꓟꓸ ꓟꓲ ꓣꓳ ꓡꓳꓸ ꓠꓬꓲ ꓕꓯ ꓠꓯ ꓢꓲ-ꓪꓲ ꓢꓲ-ꓪꓲ ꓐꓯ ꓓꓽ ꓠꓽ ꓮ ꓡꓲ ꓐꓱ ꓫꓵ ꓮ ꓡꓲ ꓫꓵ ꓐꓯˍ꓿ ꓠꓴ ꓠꓬ ꓜꓽ ꓘꓹ ꓘꓹ ꓐꓯ ꓠꓲ ꓟꓲ ꓓꓳꓽ ꓙꓳ ꓙꓳ ꓐꓯ ꓠꓲ ꓥ ꓥ ꓐꓯ ꓠꓲ ꓟꓽ ꓥ꓿ ꓣꓱꓽ ꓙ ꓟ ꓔꓯ ꓐꓱ ꓫꓵ ꓟꓽ ꓥ꓿ ꓱ'ˍ ꓟ ꓠꓲꓹ ꓟ ꓗꓪ ꓐꓰ ꓣꓱꓽ ꓙ ꓟ ꓔꓯ ꓐꓯˍ ꓡꓳ꓿ ꓱ'ˍ ꓟ ꓠꓲꓹ ꓟ ꓥꓪ ꓠꓬ ꓡꓰ ꓫꓵꓽ ꓡ ꓞꓳ ꓡꓰ ꓟꓴ ꓫꓵꓽ ꓡ ꓞꓳ ꓥ ꓥ ꓕꓱ ꓟ ꓔꓯ ꓬꓰ ꓟꓽ ꓒꓴꓽ ꓖꓳ ꓟ ꓔꓯ ꓬꓰ ꓒꓴꓽ ꓥ ꓐꓱ ꓫꓵꓽ ꓠꓲꓹ ꓟ ꓗꓪ ꓐꓰ ꓟꓽ ꓐꓯ ꓢꓲ-ꓪꓲ ꓐꓯ ꓓꓽ ꓠꓽ ꓮ ꓡꓲ ꓫꓵꓽ ꓟꓲꓽ ꓥ ꓥ꓿ ꓦꓲ ꓢꓲꓹ ꓟꓲꓽ ꓥ ꓥ ꓟꓽ ꓥ꓿ ꓮꓸ ꓗꓶꓸ ꓞꓲꓽ ꓟꓲꓽ ꓥ ꓥ꓿ ꓪꓽ ꓘꓴ ꓦꓲ ꓗꓪ ꓙꓰ ꓢꓲ ꓦꓲ ꓢꓲꓹ ꓠꓲ ꓢꓲꓹ ꓝꓲ ꓠꓬ ꓣꓳ ꓞꓳ ꓘꓹ ꓗꓪ ꓧꓶꓸ ꓕꓯ ꓦꓬꓼ ꓠꓬꓲ ꓗꓪ ꓠꓬ ꓞꓳ ꓟꓳꓽ ꓐꓴ ꓠꓬ ꓡꓰ ꓥ ꓐꓯ ꓠꓯꓼ ꓠꓯꓼ ꓔꓴ ꓢꓲ ꓠꓲ ꓠꓯꓼ ꓠꓯꓼ ꓪꓽ ꓟꓽ ꓘꓴ ꓤ ꓕꓯ ꓦꓲ ꓢꓲꓹ ꓥ꓿ ꓳ ꓟꓯꓹ ꓟ ꓟꓬꓽ ꓘꓶꓻ ꓙꓳˍ ꓥꓪ ꓟꓶ ꓓꓴꓽ ꓙꓽ ꓛꓲ ꓡ꓿ ꓞꓳ ꓟꓳꓽ ꓬꓲ ꓘꓪꓽ ꓗꓶꓸ ꓡꓳꓽ ꓢꓴ ꓟ ꓪꓽ ꓘꓴ ꓠꓬ ꓖꓶ ꓢꓲ ꓟꓽ ꓥ꓿ ꓮ ꓡꓲ ꓦꓲ ꓢꓲꓹ ꓠꓲ ꓪꓽ ꓘꓴ ꓬꓰ ꓟ ꓔꓯ ꓢꓲꓹ ꓠꓲ ꓢꓲꓽ ꓫꓬ ꓠꓲ ꓬꓰ ꓚꓰꓼ ꓥ꓿ ꓖꓳ ꓕꓯ ꓪꓴꓸ ꓟ ꓠꓬ ꓗꓶꓸ ꓙꓳ ꓫꓵꓽ ꓡꓯꓼ ꓫꓴ ꓕꓲ ꓟ ꓡꓯꓼ ꓫꓴ ꓙꓳˍ ꓟ ꓟꓲꓽ ꓕꓲ ꓟꓲ ꓬꓰ ꓟ ꓠꓬ ꓐꓷˍ꓿ ꓖꓳ ꓠꓬꓲ ꓣꓱꓽ ꓙ ꓡꓳ ꓐꓯˍ ꓟ ꓣꓱꓽ ꓙ ꓝꓲ ꓐꓯ ꓕꓽ ꓡꓯꓼ ꓫꓴ ꓕꓲ ꓫꓵꓽ ꓪꓴ-ꓢ ꓡꓰ ꓣꓳ ꓔꓯ ꓖꓶ ꓔꓳ ꓫꓵꓽ ꓥ꓿ ꓮꓸ ꓫꓵ ꓣꓳˍ ꓟ ꓪꓴꓽˍ ꓟ ꓟꓽ ꓙꓳ꓾ ꓣꓳ ꓣꓱꓽ ꓙˍ ꓟ ꓣꓱꓽ ꓙˍ ꓟ ꓬꓰ ꓙˍ ꓟ ꓮꓽ ꓙꓵ ꓣꓳ ꓐ ꓡ ꓟ ꓕꓲ ꓒꓳꓹ ꓗꓪ ꓐꓰ ꓣꓱꓽ ꓙ ꓐꓱ ꓫꓵꓽ꓿ ꓖꓳ ꓡꓱ ꓠꓬꓲ ꓣꓳ ꓢꓲ ꓒꓽ ꓦꓬꓼ ꓠꓬꓲ ꓪꓽ ꓘꓴ ꓗꓪ ꓙꓰ ꓪꓽ ꓘꓴ ꓤ꓿ ꓖꓳ ꓡꓱ ꓕꓲ ꓧꓪꓹ ꓧꓪ ꓠꓬ ꓣꓱꓽ ꓙ ꓟꓴ ꓙ ꓓꓴ ꓮꓽ ꓘꓶꓸ ꓙꓳˍ ꓟꓽ ꓥ꓿ ꓕꓲ ꓧꓶꓸ ꓢꓲ ꓣꓱꓽ ꓫꓬꓹ ꓢꓴ ꓫꓬꓹ ꓪꓽ ꓘꓴ ꓬꓲ ꓢꓲ ꓢꓴ ꓢꓲ ꓞꓲ ꓢꓴ ꓞꓲ ꓟꓽ ꓥ꓿ ꓖꓪ ꓐꓱ ꓕꓴ ꓢꓴ ꓕꓴ ꓮꓽ ꓟꓬꓹ ꓫꓵꓽ ꓗꓪ ꓣꓱꓽ ꓙ꓿ ꓳ ꓡꓱ ꓖꓶ ꓪꓽ ꓘꓴ ꓦꓲ ꓗꓪ ꓡꓰ ꓐꓱ ꓫꓵꓽ ꓟꓽ ꓥ ꓢꓲ ꓣꓱꓽ ꓙ ꓐꓯ ꓟ ꓠꓬ ꓠꓴ ꓮ ꓗꓪ ꓔꓬ ꓥ ꓟꓲ ꓖꓳ ꓗꓪ ꓣꓱꓽ ꓬꓯꓼ ꓟ ꓔꓯ ꓣꓱꓽ ꓙ ꓐꓱ ꓫꓵꓽ ꓟꓽ ꓥ꓿ ꓠꓻ ꓢꓴ ꓕꓲ ꓣꓳ ꓙꓲ ꓙ ꓖꓴ ꓙꓲ ꓟꓽ ꓘꓴˍ ꓟ ꓗꓪ ꓠꓴ ꓠꓲ ꓖꓳ ꓙˍ ꓟ ꓖꓶ ꓣꓱꓽ ꓙ ꓫꓵꓽ ꓥꓳ꓿ ꓠꓻ ꓒꓬꓽ ꓢꓴ ꓮꓽ ꓟꓬꓹ ꓙꓳˍ ꓕꓯ ꓟꓽ ꓥ ꓠꓲꓹ ꓟ ꓫꓸ ꓠꓲ ꓗꓹ ꓕꓯ ꓖꓶ ꓣꓳ ꓠꓲꓹ ꓗꓪ ꓔꓬ ꓢꓲ ꓬꓲ ꓔꓯ ꓣꓱꓽ ꓟ ꓗꓪ ꓣꓱꓽ ꓙ ꓟ ꓣꓱꓽ ꓙ ꓫꓵꓽ ꓥꓳ꓿ ꓖꓳ ꓡꓱ ꓠꓬꓲ ꓢꓯꓸ ꓒꓯꓹ ꓟ ꓣꓱꓽ ꓙ ꓡꓳ꓿ ꓣꓱꓽ ꓙ ꓐꓯ ꓟ ꓕꓲ ꓟ ꓠꓬ ꓪꓴ-ꓢ ꓡꓰ ꓣꓳ ꓔꓯ ꓡꓯꓼ ꓫꓴ ꓖꓶ ꓔꓳ ꓕꓲ ꓫꓵꓽ ꓥ꓿ ꓣꓳ ꓕꓲ ꓗꓪ ꓟꓳꓻ ꓐ ꓡ ꓥ꓾ ꓡꓳ ꓟꓳꓻ ꓐ ꓡ ꓥ꓿ ꓖꓳ ꓡꓱ ꓠꓬꓲ ꓠꓬꓲꓸ ꓠꓬꓲ ꓣꓳ ꓣꓱꓽ ꓙ ꓐꓯ ꓓꓴ ꓟ ꓠꓬ ꓮ ꓡꓲ ꓐꓯ serve, serve, serve ꓐꓯ ꓕꓽ ꓧꓪ ꓒꓴ ꓥꓪ ꓕꓲ ꓐꓱ ꓠꓽ serving the Lord, serving the Lord. ꓟꓽ ꓥ ꓢꓲ ꓒꓽ ꓔꓯ ꓣꓱꓽ ꓙ ꓐꓯ ꓕꓽ ꓕꓲ ꓐꓱ ꓮ ꓡꓲ ꓓꓴꓽ ꓙ ꓕꓽ ꓟꓸ ꓒ ꓪꓴ-ꓢ ꓟꓲꓽ ꓬꓰ ꓢꓴ ꓟꓽ ꓥ ꓪꓴ-ꓢ ꓟꓲꓽ ꓬꓰ ꓢꓴ ꓕꓲ ꓧꓳꓽ ꓔꓯ ꓓꓴꓽ ꓙ ꓣꓳ ꓫꓵꓽ ꓮꓽ ꓘꓶꓸ ꓙꓳ ꓢꓲ ꓥ꓿ Serving ꓬꓰ ꓟ ꓠꓽ ꓪꓴ-ꓢ ꓟꓲꓽ ꓬꓰ ꓢꓴ ꓬꓰ ꓪꓽ ꓡꓰ ꓕꓲ ꓫꓵꓽ ꓪꓴ-ꓢ ꓟꓲꓽ ꓬꓰ ꓢꓴ ꓟꓲꓽ ꓙꓲ ꓟꓲ ꓡꓳꓸ ꓬꓰ ꓓꓴ ꓕꓲ ꓫꓵꓽ ꓓꓴꓽ ꓙ ꓢꓴ ꓔꓬ ꓢꓲ ꓬꓲ ꓘꓶꓽ ꓐꓯ ꓔꓯ ꓑ ꓙꓽ ꓡ ꓕꓯ ꓖꓳ ꓡꓱ ꓕꓲ ꓗꓪ ꓠꓬ ꓙꓲ-ꓢꓴ ꓢꓲ ꓤ ꓐꓴ ꓮ ꓡꓲ ꓕꓲ ꓣꓳ ꓥ ꓟꓲ ꓬꓲ ꓙꓲꓽ ꓙꓳˍ ꓟ ꓣꓱꓽ ꓙ ꓙꓲꓽ ꓙꓳˍ ꓟ ꓪꓴ-ꓢ ꓖꓶ ꓔ ꓟ ꓡꓯꓼ ꓫꓴ ꓕꓲ ꓫꓵꓽ ꓥ ꓢꓲ ꓠꓬꓲ ꓮ ꓡꓲ ꓕꓲ ꓣꓳ ꓥ ꓟꓲ ꓣꓱꓽ ꓙ ꓐꓱ ꓫꓵꓽ ꓥ ꓐꓷ꓿ ꓖꓳ ꓡꓱ ꓠꓬꓲ ꓣꓱꓽ ꓙ ꓐꓯˍ ꓟ ꓕꓱ ꓟ ꓠꓯ ꓮ ꓥ ꓣꓱꓽ ꓙ ꓕꓽ ꓢꓲ ꓜꓳꓽ ꓥ ꓢꓷ꓾ ꓟꓽ ꓣꓱꓽ ꓙ ꓕꓽ ꓜꓳꓽ ꓥ ꓢꓷ ꓐꓱ ꓫꓵꓽ ꓟꓽ ꓥ ꓐꓷ꓿ ꓙꓲˍ ꓟ ꓟꓲꓽ ꓥ ꓕ ꓑꓳꓸ ꓠꓯꓸꓼ ꓗꓪ ꓣꓱꓽ ꓙ ꓠ ꓗꓹ ꓡꓳ ꓐꓱ ꓫꓵꓽ ꓐꓯ ꓙ ꓐꓯ ꓟ ꓐꓯ ꓘꓶ꓿ ꓖꓳ ꓟ ꓐꓯ ꓞꓲ ꓓꓴ ꓒꓳ-ꓡꓳ ꓠꓬ ꓕꓱ ꓗꓪ ꓐꓯˍ ꓟ ꓠꓬ ꓮ ꓡꓲ ꓐꓯˍ ꓣꓱꓽ ꓙ ꓝꓲ ꓐꓯˍ꓿ ꓣꓱꓽ ꓙ ꓝꓲ ꓐꓯ ꓕꓽ ꓠꓴ ꓔꓯ ꓢ ꓙꓽ ꓫꓵ ꓖꓶ ꓫꓵꓽ ꓟꓽ ꓥ꓿ ꓠꓴ ꓔꓯ ꓮ ꓡꓲ ꓥ ꓚꓴꓽ ꓬꓲꓹ ꓖꓶ ꓠꓬꓲ ꓫꓵꓽ ꓟꓽ ꓥ꓿ ꓠꓴ ꓔꓯ ꓪꓴ-ꓢ ꓖꓶ ꓔ ꓟ ꓡꓯꓼ ꓫꓴ ꓖꓳ ꓕꓲ ꓫꓵꓽ ꓙꓳˍ ꓟ ꓑꓶꓸ ꓓꓴ ꓠꓬꓲ ꓡꓯꓼ ꓫꓴ ꓖꓳ ꓟ ꓔꓯ ꓬꓰ ꓐꓲ ꓡꓰ ꓝꓲ ꓐꓱ ꓫꓵꓽ ꓐꓯ ꓘꓶ ꓥ꓿ ꓬꓰ ꓠ ꓔ ꓥ꓾ ꓬꓰ ꓠ ꓔ ꓥ ꓐꓱ ꓕꓲ ꓘꓶꓽ ꓥ꓿ ꓓꓴꓽ ꓙꓽ ꓠꓬꓹ ꓓꓴ ꓓꓴꓽ ꓙꓽ ꓮ ꓠꓬꓹ ꓓꓴ ꓟꓽ ꓥ ꓐꓯˍ ꓟ ꓕꓲ ꓘꓶꓽ ꓕꓱ ꓡꓰ ꓣꓳ ꓢꓳ ꓪ ꓡ ꓥ꓿ ꓝꓮꓲ ꓕꓱ ꓡꓱ ꓬꓰˍ ꓟ ꓗꓪ ꓮ ꓡꓲ ꓫꓵꓽ ꓣꓱꓽ ꓠꓲꓹ ꓟ ꓣꓱꓽ ꓠ ꓔ ꓥ ꓙꓳ꓿ ꓣꓱꓽ ꓠꓲꓹ ꓟ ꓮ-ꓔꓲ-ꓚꓴ ꓐꓯˍ ꓟ ꓕꓱ ꓟ ꓮ-ꓔꓲ-ꓚꓴ ꓟꓽ ꓥ꓿ ꓮ-ꓔꓲ-ꓚꓴ ꓐꓯˍ ꓟ ꓕꓱ ꓕꓲ ꓘꓶꓽ ꓠꓬ ꓣꓱꓽ ꓠꓲꓹ ꓟ ꓡꓰ ꓐꓱ ꓫꓵꓽ ꓡꓲ ꓢꓴ ꓥꓪ ꓙ ꓠꓲꓹ ꓟ ꓡꓰ ꓐꓯ ꓙꓲˍ꓿ ꓣꓱꓽ ꓙˍ ꓟ ꓗꓪ ꓠꓴ ꓠꓲꓹ ꓟ ꓠꓬ ꓡꓰ ꓫꓵꓽ ꓙꓳ ꓠ ꓔ꓿ ꓣꓱꓽ ꓙ ꓟꓳ ꓙˍ ꓟ ꓗꓪ ꓠꓴ ꓠꓲꓹ ꓟ ꓠꓬ ꓫꓵꓽ ꓫꓬ ꓠ ꓗꓹ ꓡꓳ꓿ ꓠꓴ ꓠꓲꓹ ꓟ ꓠꓬ ꓚꓵ ꓚꓵ ꓒꓴ ꓫꓬꓻˍ ꓟ ꓟꓽ ꓥ꓾ ꓒꓴ ꓫꓬꓻˍ ꓟ ꓛꓳ ꓫꓵꓽ ꓠꓲꓹ ꓟ ꓙꓳ ꓢꓲ ꓣꓱꓽ ꓙ ꓠ ꓗꓹ ꓡꓳ꓿ ꓥꓪ ꓕꓱ ꓟ ꓣꓱꓽ ꓙ ꓕꓽ ꓥꓪ ꓮꓸ ꓫꓵ ꓪ ꓥ ꓢꓲ꓾ ꓥꓪ ꓮꓸ ꓫꓵ ꓖꓶ ꓛꓳ ꓡ ꓥ ꓢꓲ꓾ ꓥꓪ ꓕꓱ ꓡꓱ ꓬꓰ ꓙ ꓕꓯ ꓪꓴ-ꓢ ꓥꓪ ꓔꓯ ꓮꓸ ꓫꓵ ꓖꓶ ꓡ ꓥ ꓢꓲ ꓐꓯˍ ꓟ ꓠꓲꓹ ꓟ ꓟꓽ ꓥ꓿ ꓠꓲꓹ ꓟ ꓗꓪ ꓐꓰ ꓗꓹ ꓛꓲˍ ꓟ ꓠꓲꓹ ꓟ ꓗꓪ ꓐꓰ ꓣꓱꓽ ꓙ ꓠꓲꓹ ꓒꓴˍ ꓟ ꓒꓴ ꓒꓴ ꓡꓯꓽ ꓡꓯ ꓟ ꓠꓲꓹ ꓟ ꓠꓯꓸꓼ ꓗꓪ ꓑꓬ ꓔ ꓓꓴ ꓟꓽ ꓙꓳ ꓙꓳ ꓪꓴ-ꓢ ꓟꓲꓽ ꓑꓶꓸ ꓓꓴ ꓮ ꓡꓲ ꓫꓵꓽ ꓟꓲꓽ ꓗꓪˍ ꓟꓲ ꓣꓱꓽ ꓙ ꓠ ꓗꓹ ꓡꓳ ꓐꓯˍ ꓟ ꓐꓯ ꓘꓶ ꓥ ꓡꓳ꓿ ꓖꓳ ꓟ ꓠꓯ ꓠꓴ ꓮ-ꓔꓲ-ꓚꓴ ꓕꓱ ꓕꓲ ꓟ ꓟ ꓠꓴ ꓔꓯ ꓮ-ꓔꓲ-ꓚꓴ ꓕꓲ ꓕꓲ ꓟ ꓟ꓾ ꓠꓴ ꓠꓲꓹ ꓟ ꓕꓲ ꓕꓲ ꓟ ꓟ ꓟꓽ ꓥ꓿ ꓕꓲ ꓟ ꓠꓲ ꓬꓲ ꓫꓱꓹ ꓕꓲ ꓒꓳꓹ ꓪꓰ ꓠꓲ ꓬꓲ ꓫꓱꓹ ꓠꓲꓹ ꓟ ꓬꓲ ꓫꓱꓹ ꓕꓲ ꓕꓲ ꓟ ꓡꓰ ꓐꓱ ꓫꓵꓽ ꓥ꓿ ꓣꓳ ꓠꓲꓹ ꓟ ꓬꓲ ꓫꓱꓹ ꓠꓲꓹ ꓟ ꓕꓲ ꓕꓲ ꓟ ꓠꓲ ꓪꓴ-ꓢ ꓠꓲꓹ ꓒꓴˍ ꓟ ꓫꓱꓹ ꓔꓯ ꓙꓬ ꓣꓳ ꓡꓰ ꓝꓲ ꓢꓲ ꓪꓴ-ꓢ ꓠꓲꓹ ꓒꓴˍ ꓟ ꓫꓱꓹ ꓔꓯ ꓣꓱꓽ ꓢꓲ ꓠꓬꓲ ꓠꓴ ꓠꓲꓹ ꓟ ꓠꓬ ꓪꓴ-ꓢ ꓗꓹ ꓛꓲˍ ꓟ ꓬꓲ ꓫꓱꓹ ꓔꓯ ꓛꓳ ꓢꓲ ꓠꓲ ꓣꓱꓽ ꓙ ꓪ ꓝꓲ꓿ ꓮ ꓟꓯ꓿ ꓮ ꓘꓶꓸ ꓗꓹ ꓛꓲˍ ꓥ꓿ ꓖꓳ ꓡꓱ ꓠꓬꓲ ꓣꓳ ꓣꓱꓽ ꓙ ꓪ ꓕꓯ ꓗꓹ ꓛꓲ ꓓꓴ ꓮ ꓘꓶꓸ ꓙꓳˍ ꓐ ꓡ ꓟ ꓗꓪ ꓒꓴ ꓫꓵ ꓔꓯ ꓓꓰ ꓐꓱ ꓫꓵ ꓟ ꓥ ꓣꓱꓽ ꓙ ꓔꓯ ꓕꓲ ꓐꓱ ꓠꓬ ꓓꓵꓽ ꓙ ꓠꓬ ꓣꓱꓽ ꓙ ꓣꓱꓽ ꓙ ꓕꓽ ꓒꓴ ꓫꓵ ꓔꓯ ꓓꓰ ꓓꓵꓽ ꓙ ꓒꓴ ꓠꓬ ꓬꓲ ꓐ ꓡ ꓟ ꓐꓯ ꓒꓴ ꓗꓪ ꓐꓰ ꓬꓲ ꓟꓽ ꓐ ꓡ ꓟ ꓟꓬ ꓙꓳ꓿ ꓒꓴ ꓗꓪ ꓐꓰ ꓬꓲ ꓟꓽ ꓐ ꓡ ꓟ ꓟꓬ ꓙꓳ꓿ ꓪꓴ-ꓢ ꓡꓯꓼ ꓫꓴ ꓗꓪ ꓐꓰ ꓡꓰ ꓬꓲ ꓐ ꓡ ꓟ ꓟꓬ ꓙꓳ꓿ ꓮꓸ ꓫꓵ ꓑꓶꓸ ꓓꓴ ꓐꓯ ꓠꓲꓹ ꓫꓵˍ ꓠꓬꓲꓸ ꓠꓬꓲ ꓒꓴ ꓫꓵ ꓮꓽ ꓘꓶꓸ ꓙꓳ ꓝꓲ ꓕꓲ ꓣꓳ ꓣꓱꓽ ꓙ ꓟꓽ ꓐ ꓡ ꓢꓲ ꓬꓲ ꓠꓬꓲ ꓒꓴ ꓡꓰ ꓖꓶ ꓠꓲꓹ ꓟꓽ ꓫꓵ ꓣꓱꓽ ꓡꓰ ꓣꓱꓽ ꓙ ꓠꓲꓹ ꓟꓽ ꓫꓵ꓿ ꓖꓳ ꓡꓱ ꓥ ꓟꓲ ꓒꓴ ꓫꓵ ꓟꓽ ꓙꓳ ꓕꓲ ꓣꓳ ꓖꓶ ꓠꓲꓹ ꓟ ꓙꓳ ꓢꓴ ꓠꓽ ꓟꓽ ꓥ꓾ ꓠꓲꓹ ꓟ ꓕꓲ ꓟ ꓙꓳ ꓢꓴ ꓠꓽ ꓣꓱꓽ ꓙ ꓠꓲꓹ ꓫꓵ ꓢꓴ ꓕꓲ ꓣꓳ ꓠꓽ ꓒꓴ ꓕꓲ ꓑꓯꓹ ꓟꓽ ꓙꓳ ꓖꓶ ꓣꓳ ꓡꓯꓼ ꓒꓯꓹ ꓡꓯꓼ ꓟꓲꓽ ꓗꓪ ꓐꓰ ꓥ ꓟꓲ ꓬꓲꓻ ꓙ ꓐ ꓡ ꓡꓳ꓿ ꓮ ꓟꓯ꓿ ꓣꓳ ꓣꓱꓽ ꓙ ꓡ ꓡ ꓒꓴ ꓙꓳ ꓒ ꓣꓱꓽ ꓙ ꓡ ꓒꓴ ꓙꓳ ꓢꓴ ꓟ ꓬꓲ ꓒꓴ ꓞꓲꓽ ꓠꓲ ꓕꓲ ꓒꓯꓹ ꓬꓲꓻ ꓙ ꓐ ꓡ ꓖꓴ ꓡꓰꓳ꓿ ꓝꓮꓲ ꓗꓷ ꓠꓯ ꓢꓴ ꓣꓱꓽ ꓙ ꓡ ꓟ ꓠꓽ ꓘꓶꓸ ꓶꓽ ꓡꓰꓳ꓿ ꓖꓳ ꓡꓱ ꓥ ꓟꓲ ꓠꓬꓲꓸ ꓠꓬꓲ ꓣꓱꓽ ꓙ ꓟ ꓗꓪ ꓣꓳ ꓠꓲꓹ ꓟ ꓕꓲ ꓕꓲ ꓟ ꓟ ꓠꓲꓹ ꓟ ꓫꓱꓹ ꓕꓲ ꓫꓱꓹ ꓕꓲ ꓕꓲ ꓟ ꓟ ꓪꓴ-ꓢ ꓬꓲ ꓫꓱꓹ ꓶꓻ ꓔꓬ ꓢꓴ ꓪꓴ-ꓢ ꓬꓲ ꓫꓱꓹ ꓙꓳ ꓔꓬ ꓢꓴ ꓕꓲ ꓕꓲ ꓣꓳˍ ꓡꓰ ꓒꓴ ꓫꓵ ꓗꓪ ꓐꓰ ꓥ ꓥ ꓢꓯꓼ ꓪꓽ ꓗꓪ ꓐꓰ ꓥ ꓥ ꓚꓳ ꓬꓲꓻ ꓢꓷꓸ ꓠꓲꓹ ꓗꓪ ꓐꓰ ꓥ ꓥ ꓬꓲꓻ ꓙ ꓐ ꓡ ꓡꓳ꓿ ꓮ ꓟꓯ꓿ ꓕꓲ ꓕꓲ ꓟ ꓔꓯ ꓣꓳ ꓮꓽ ꓘꓶꓸ ꓣꓱꓽ ꓬꓯꓼ ꓥ꓿ ꓕꓲ ꓘꓳ ꓡꓱ ꓕꓴ ꓕꓳ ꓶ 12 ꓕꓱ 5 ꓝꓲꓸ ꓗꓪ ꓡꓳꓸ ꓠꓬꓲ ꓡꓯ꓿ ꓕꓲ ꓘꓳ ꓡꓱ ꓕꓴ ꓕꓳ ꓶ 12 ꓕꓱ 5 ꓝꓲꓸ ꓗꓪ ꓝꓮꓲ ꓠꓬ ꓣꓱꓽ ꓙ ꓟ ꓟꓲꓽ ꓠꓬ ꓟꓽ ꓫꓱꓸ ꓡꓯꓽ ꓘꓳˍ ꓟ ꓙꓳˍ ꓟꓲ ꓢꓲ ꓒꓽ ꓠꓽ ꓬꓲ ꓕꓲ ꓣꓳˍ ꓡꓰ ꓥꓳ꓿ ꓝꓮꓲ ꓠꓬ ꓣꓱꓽ ꓙ ꓟ ꓟꓲꓽ ꓠꓬ ꓟꓽ ꓫꓱꓸ ꓡꓯꓽ ꓘꓳˍ ꓟ ꓙꓳˍ ꓟꓲ ꓢꓲ ꓒꓽ ꓠꓽ ꓬꓲ ꓕꓲ ꓣꓳˍ ꓡꓰ ꓥꓳ꓿ ꓕꓱ ꓣꓱꓽ ꓙ ꓟ ꓟꓲꓽ ꓠꓽ ꓟꓽ ꓪꓽˍ ꓟ ꓕꓲ ꓫꓵꓽ ꓕꓲ ꓫꓵꓽ ꓕꓲ ꓣꓳ ꓫꓵꓽ ꓕꓲ ꓣꓳ ꓟꓽ ꓪꓽ꓿ ꓠꓴ ꓡꓯꓼ ꓫꓴ ꓥ ꓡꓯꓼ ꓫꓴ ꓟꓽ ꓫꓱꓸ ꓡꓯꓽ ꓘꓳ ꓕꓲ ꓫꓵꓽ ꓓꓰꓽ ꓟꓽ ꓬꓳ-ꓠꓲ-ꓩꓳ ꓕꓲ ꓟ ꓡꓰ ꓟꓽ ꓒꓬꓱꓼ ꓡ꓿ ꓖꓳ ꓡꓱ ꓥ ꓟꓲ ꓠꓴ ꓔꓲ ꓖꓰ ꓔ ꓔ ꓖꓰ ꓖꓰ ꓮ ꓡꓲ ꓕꓲ ꓛꓱꓽ ꓖꓰ ꓖꓰ ꓮ ꓡꓲ ꓕꓲ ꓛꓱꓽ ꓖꓰ ꓣꓱꓽ ꓬꓯꓼ ꓣꓱꓽ ꓬꓯꓼ ꓢꓲ ꓒꓽ ꓟꓲ ꓗꓪ ꓐꓰ ꓬꓰ ꓢꓴ ꓐꓹ ꓐ ꓪꓴ-ꓢ ꓤ ꓔꓲ ꓬꓰ-ꓢꓴ ꓙꓲ-ꓢꓴ ꓟꓲ ꓗꓪ ꓐꓰ ꓣꓱꓽ ꓙ ꓢꓴ ꓮꓽ ꓙꓵ ꓮ ꓡꓲ ꓕꓲ ꓣꓳ ꓬꓰ ꓬꓰ ꓟ ꓟꓬꓽ ꓙꓵ ꓠꓬ ꓢꓲ ꓒꓽ ꓕꓲ ꓣꓳ ꓓꓰ ꓣꓱꓽ ꓙ ꓔꓬ ꓡꓳ꓿ ꓧꓪꓽ ꓒꓴ ꓧꓪꓽ ꓠꓯ ꓧꓪꓽ ꓫꓵ ꓮ ꓡꓲ ꓫꓵꓽ ꓡ ꓞꓳ ꓠꓲ ꓢꓲ ꓒꓽ ꓬꓰ-ꓢꓴ ꓙꓲ-ꓢꓴ ꓟꓲ ꓗꓪ ꓐꓰ ꓪꓴ-ꓢ ꓬꓲ ꓠꓵ ꓠꓲꓹ ꓔꓯ ꓔꓯꓹ ꓔ ꓢꓲ ꓠꓬꓲ ꓟꓽ ꓥ꓾ ꓗꓶ ꓔ ꓢꓲ ꓬꓰ-ꓢꓴ ꓥ ꓕ ꓑꓳꓸ ꓠꓬ ꓚꓬꓴ ꓢꓲ ꓒꓽ ꓢ ꓣꓳ ꓕꓲ ꓗꓳꓹ ꓓꓵ ꓟ ꓪꓴ-ꓢ ꓖꓳ ꓕꓲ ꓣꓳ ꓔꓯ ꓣꓱꓽ ꓬꓯꓼ ꓔꓬ ꓟ ꓥꓳ꓿ ꓮꓽ ꓐ ꓕꓲ ꓟ ꓓꓰꓽ ꓥ꓾ ꓢꓲ ꓒꓽ ꓕꓲ ꓟ ꓓꓰꓽ ꓥ꓾ ꓪ ꓔꓲ ꓕꓲ ꓣꓳ ꓓꓰꓽ ꓥꓳ꓿ ꓙꓳ ꓕꓲ ꓗꓪ ꓗꓷ ꓗꓹ ꓛꓲ ꓡꓳ꓿ ꓝꓮꓲ ꓕꓲ ꓘꓶꓽ ꓕꓲ ꓗꓪ 7 ꓝꓲꓸ ꓗꓪ ꓡꓳꓸ ꓠꓬꓲ ꓓꓴ ꓥꓳ꓿ 7 ꓝꓲꓸ ꓗꓪ ꓟꓸ ꓢꓴ ꓥ ꓕꓯ ꓠꓽ ꓟꓸ ꓝꓲ ꓐꓯ ꓕꓱ ꓕꓲ ꓗꓪ ꓕꓲ ꓘꓶꓽ ꓟꓸ ꓢꓴ ꓥ ꓕꓯ ꓠꓽ ꓟꓸ ꓝꓲ꓿ ꓠꓬꓲꓸ ꓠꓬꓲ ꓠꓴ ꓐꓰ ꓥꓪ ꓔꓯ ꓖꓶ ꓔ ꓟ ꓪꓴ-ꓢ ꓡꓯꓼ ꓫꓴ ꓟꓸ ꓠꓹ ꓟ ꓡꓯꓼ ꓫꓴ ꓟꓸ ꓑꓱꓺ ꓠꓹ ꓟ ꓟꓸ ꓖꓶ ꓠꓹ ꓟ ꓡꓯꓼ ꓫꓴ ꓖꓶ ꓔ ꓠꓬ ꓟꓸ ꓝꓲ ꓙꓳ꓿ ꓕꓲ ꓗꓪ ꓟꓸ ꓝꓲ ꓐꓯ ꓔ ꓡꓰ ꓕꓲ ꓫꓵꓽ ꓔꓯ ꓐꓯ꓿ ꓕꓲ ꓗꓪ ꓟꓸ ꓝꓲ ꓐꓯ ꓐꓯ ꓠꓯ ꓪꓴ-ꓢ ꓔꓱꓹ ꓚꓵ ꓟ ꓐꓯ ꓘꓶ ꓔꓯ ꓟꓸ ꓠꓹ ꓟ ꓡꓯꓼ ꓫꓴ ꓔꓯ ꓐꓯ ꓡꓳ꓿ ꓕꓲ ꓘꓶꓽ ꓗꓪ ꓐꓯ ꓟ ꓪꓴ-ꓢ ꓔꓱꓹ ꓚꓵ ꓟ ꓬꓲ ꓐꓯ ꓘꓶ ꓕꓲ ꓟ ꓔꓯ ꓟꓸ ꓠꓹ ꓟ ꓗꓪ ꓡꓯꓼ ꓫꓴ ꓖꓶ ꓔ ꓢꓴ ꓔꓯ ꓟꓸ ꓝꓲ ꓐꓱ ꓫꓵꓽ ꓥ꓿ ꓝꓲ ꓓꓴ ꓒꓳ-ꓡꓳ ꓐꓯ ꓟ ꓠꓬ ꓖꓳ ꓡꓱ ꓠꓬꓲ ꓐꓯ ꓠꓲꓹ ꓫꓵ ꓟ ꓠꓬꓲ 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 ꓟꓸ ꓚꓱꓹ ꓔꓱꓹ ꓚꓵ ꓟ ꓐꓯ ꓘꓶ ꓔꓯ ꓟꓸ ꓢꓴ ꓔꓯ ꓕꓽ ꓗꓽ ꓔ ꓟꓸ ꓝꓲ꓾ ꓕꓽ ꓗꓽ ꓔ ꓐꓱ ꓫꓵꓽ ꓟꓸ ꓝꓲ꓿ ꓬꓲꓼ ꓤ ꓠꓬꓲ ꓤ ꓐꓴ ꓡꓰ ꓠꓬꓲ ꓠꓬꓲ ꓣꓳ ꓓꓵꓽ ꓙ ꓠꓹ ꓟ ꓘꓶ ꓙꓳ ꓡꓳ꓿ ꓟꓸ ꓠꓹ ꓟ ꓪꓴ-ꓢ ꓐꓯ ꓘꓶ ꓔꓱꓹ ꓚꓵ ꓟ ꓗꓪ ꓟꓸ ꓠꓹ ꓟ ꓠꓬ ꓟꓲꓽ ꓐꓬꓱꓼ ꓘꓶꓽ ꓕꓱ ꓟ ꓠꓬ ꓣꓳ ꓡꓯꓼ ꓒꓶ ꓗꓪ ꓞꓰꓻ ꓞꓹ꓿ ꓖꓳ ꓡꓱ ꓠꓬꓲ ꓟꓸ ꓚꓱꓹ ꓕꓱ ꓟ ꓔꓯ ꓕꓶꓻ ꓕꓶꓻ ꓪꓴ-ꓢ ꓬꓲ ꓠꓲꓹ ꓡꓶꓽ ꓔꓯ ꓧꓳꓹ ꓡꓰ ꓠ ꓛꓲ ꓔꓱꓹ ꓚꓵ ꓟ ꓐꓯ ꓘꓶ ꓔꓯ ꓣꓳ ꓒꓲꓼ ꓓꓳ ꓡ ꓠꓹ ꓟ꓾ ꓔꓱꓹ ꓚꓵ ꓟ ꓐꓯ ꓘꓶ ꓔꓯ ꓣꓳ ꓟꓸ ꓐ ꓡ ꓠꓹ ꓟ꓾ ꓔꓱꓹ ꓚꓵ ꓟ ꓐꓯ ꓘꓶ ꓔꓯ ꓣꓳ ꓣꓴ ꓐ ꓡ ꓠꓹ ꓟ꓾ ꓟꓸ ꓑꓱꓺ ꓐ ꓡ ꓠꓹ ꓟ ꓕꓱ ꓟ ꓘꓶ ꓣꓳ ꓚꓵ ꓥ꓿ ꓖꓳ ꓡꓱ ꓥ ꓟꓲ ꓣꓳ ꓔꓱꓹ ꓚꓵ ꓟ ꓐꓯ ꓘꓶ ꓔꓯ ꓣꓳ ꓟꓸ ꓟ ꓟꓽ ꓥ ꓢꓲ ꓠꓲ ꓣꓳ ꓚꓲ ꓛꓬ ꓓꓵꓽ ꓙ ꓚꓱꓹ ꓚꓲ ꓛꓬ ꓙꓵꓻ ꓚꓱꓹ ꓗꓪ ꓐꓰ ꓟꓸ ꓙꓰ ꓐꓷˍ ꓠꓬ ꓧꓶꓸ ꓡꓰˍ ꓥꓳ꓿ ꓖꓳ ꓡꓱ ꓗꓹ ꓠꓬ ꓢꓲ ꓒꓽ ꓪꓴ-ꓢ ꓟꓲꓽ ꓙꓬ ꓗꓪ ꓓꓰꓺ ꓖꓴ ꓓꓽ ꓟ ꓙꓳˍ꓿ ꓟꓸ ꓢꓴ ꓥ ꓟꓲ ꓓꓰꓺ ꓖꓴ ꓟꓶˍ꓾ ꓗꓸ ꓠꓯꓸ ꓢꓲ ꓗꓪ ꓛꓳ ꓢꓴ ꓥ ꓟꓲ ꓓꓰꓺ ꓖꓴ ꓟꓶˍ ꓥꓳ꓿ ꓠꓬꓲꓽ ꓒꓳꓹ ꓠꓬꓲꓽ ꓛꓱꓽ ꓥ꓿ ꓖꓳ ꓠꓬꓲ ꓟꓸ ꓝꓲ ꓐꓯˍ ꓟ ꓠꓬ ꓡꓯꓼ ꓫꓴ ꓚꓵ ꓚꓵ ꓪꓴ-ꓢ ꓗꓪ ꓐꓰ ꓖꓶ ꓔ ꓟ ꓡꓯꓼ ꓫꓴ ꓙꓳ ꓢꓴ ꓔꓯ ꓠꓬ ꓫꓵꓽ ꓫꓬꓹ ꓟ ꓦ ꓗꓪ ꓐꓰ ꓔꓱꓹˍ ꓟ ꓐꓯ ꓘꓶ ꓔꓯ ꓟꓳꓸ ꓖꓶˍ ꓥꓳ꓿ ꓮꓽ ꓘꓪ ꓫꓵꓽ ꓫꓬꓹ ꓟ ꓦ ꓗꓪ ꓐꓰ ꓣꓳ ꓔꓯ ꓔ ꓙ ꓟ ꓟꓽ ꓙꓳ꓿ ꓣꓳ ꓠꓯꓸꓼ ꓗꓪ ꓡꓯꓼ ꓫꓴ ꓟꓽ ꓙꓳ ꓢꓲ ꓣꓳ ꓚꓲ ꓛꓬ ꓠꓲꓹ ꓡꓶꓽ ꓗꓪ ꓐꓰ ꓟꓸ ꓠꓲꓹ ꓫꓵˍ ꓟ ꓗꓪ ꓟꓸ ꓚꓳ ꓐꓷˍ ꓠꓬ ꓑ ꓡꓰ ꓓꓴ ꓟꓽ ꓥ꓾ ꓛꓳ ꓫꓱꓽ ꓓꓴ ꓥꓳꓽ ꓡꓰ ꓓꓴ ꓟꓸ ꓚꓱꓹ ꓥ ꓟꓲ ꓫꓵꓽ ꓫꓬ ꓕꓳ ꓗꓪ ꓐꓯ ꓔ ꓟ ꓫꓱ ꓫꓱ ꓟꓽ ꓣꓳ ꓡꓰˍ ꓟ ꓙꓳ ꓡꓰˍ ꓟ ꓕꓱ ꓡꓱ ꓫꓵꓽ ꓖꓶ ꓗꓷ ꓡ ꓗꓴ ꓟ ꓑꓶꓸ ꓓꓴ ꓠꓬꓲ ꓝꓲ ꓓꓴ ꓒꓳ-ꓡꓳ ꓐꓯˍ ꓟ ꓠꓬ ꓡꓯꓼ ꓫꓴ ꓕꓱ ꓟ ꓔꓯ ꓐꓱ ꓫꓵꓽ ꓥ꓿ ꓡꓯꓼ ꓫꓴ ꓕꓱ ꓟ ꓔꓯ ꓟꓸ ꓠꓹ ꓟ ꓡꓯꓼ ꓫꓴ ꓙꓳ ꓢꓴ ꓔꓯ ꓟꓸ ꓝꓲ꓿ ꓟꓸ ꓠꓹ ꓟ ꓪꓴ-ꓢ ꓡꓰ ꓟꓲ ꓞꓶꓻ ꓟꓲ ꓔ ꓢꓴ ꓔꓯ ꓟꓸ ꓝꓲ꓿ ꓖꓳ ꓟ ꓪꓴꓸ ꓠꓬꓲ ꓠꓬꓲꓸ ꓠꓬꓲ ꓣꓳ ꓠꓯꓸꓼ ꓗꓪ ꓣꓳ ꓗꓳ ꓡꓳ ꓗꓪ ꓗꓪ ꓔꓬ ꓥ ꓟꓲ ꓟꓸ ꓚꓱꓹ ꓗꓪ ꓠꓬ ꓣꓳ ꓚꓲ ꓛꓬ ꓓꓵꓽ ꓙ ꓚꓱꓹ ꓣꓳ ꓲ-ꓟꓳ-ꓫꓲ-ꓠꓴ ꓕꓲ ꓟ ꓗꓪ ꓣꓳ ꓩꓲ-ꓡꓲ ꓕꓲ ꓟ ꓓꓵꓽ ꓙ ꓚꓱꓹ ꓣꓳ ꓮꓲ-ꓓꓲ-ꓬ ꓕꓲ ꓟ ꓗꓪ ꓓꓰ ꓟꓸ ꓟꓽ ꓓ꓿ ꓪꓴ-ꓢ ꓐꓯ ꓘꓶꓽ ꓗꓪ ꓡꓳꓸ ꓠꓬꓲ ꓢꓲ ꓠꓬꓲ ꓪꓴ-ꓢ ꓐꓯ ꓘꓶꓽ ꓗꓪ ꓮ ꓡꓲ ꓐꓯ ꓔꓬ꓾ ꓮ ꓡꓲ ꓐꓯ ꓐꓯ ꓟꓽ ꓟꓸ ꓙꓳ ꓡꓰ ꓠꓹ ꓟ꓾ ꓟꓽ ꓥꓳꓽ ꓡꓰ ꓠꓹ ꓟ꓾ ꓟꓽ ꓛ ꓡꓰ ꓠꓹ ꓟ꓾ ꓣꓳ ꓢꓲ ꓤ ꓐꓴ ꓣꓳ ꓠꓶꓽ ꓛꓳꓽ ꓕꓲ ꓛꓳꓽ ꓔꓯ ꓕꓶꓻ ꓕꓶꓻ ꓐꓰ ꓔꓱꓹˍ ꓟ ꓐꓯ ꓘꓶꓽ ꓔꓯ ꓟꓸ ꓪ ꓡꓰ ꓠꓹ ꓟ꓾ ꓟꓸ ꓪꓴꓻ ꓡꓰ ꓠꓹ ꓟ ꓕꓱ ꓟ ꓮꓽ ꓘꓶꓸ ꓣꓳ ꓚꓲˍ ꓟ ꓔꓯ ꓐꓯˍ ꓟ ꓝꓲ ꓓꓴ ꓒꓳ-ꓡꓳ ꓕꓱ ꓟ ꓔꓯ ꓐꓯ ꓔꓬ ꓟ ꓥ ꓡꓳ꓿ ꓖꓳ ꓡꓱ ꓠꓬꓲ ꓠꓬꓲꓸ ꓠꓬꓲ ꓮꓽ ꓟ ꓥ ꓟꓲ ꓔꓱꓹ ꓚꓲˍ ꓟ ꓐꓯ ꓘꓶꓽ ꓕꓱ ꓟ ꓔꓯ ꓣꓳ ꓓꓵꓽ ꓙˍ ꓟ ꓡꓰ ꓒꓶꓻˍ ꓟ ꓮꓽ ꓘꓶꓸ ꓙꓳ꓿ ꓝꓮꓲ ꓪꓴ-ꓢ ꓐꓯ ꓘꓶꓽ ꓗꓪ ꓟꓽ ꓥ ꓥ ꓕꓲ ꓘꓶꓽ ꓤ ꓙꓲꓽ ꓩꓴ ꓕꓲ ꓘꓶꓽ ꓤ ꓖꓪ ꓟꓵꓽ ꓕꓯ ꓗꓳꓹ ꓕꓯ ꓐꓯ ꓗꓹ ꓠꓬ ꓠꓬꓲꓸ ꓠꓬꓲ ꓪꓴ-ꓢ ꓐꓯ ꓘꓶꓽ ꓗꓪ ꓬꓲ ꓕꓳ ꓶ ꓗꓪ ꓬꓲ ꓐꓯ ꓘꓶꓽ ꓗꓪ ꓬꓲ ꓝꓲꓸ ꓗꓪ ꓮ ꓡꓲ ꓐꓳ ꓔ ꓟ ꓔꓯ ꓛꓳ ꓢꓲ ꓣꓳ ꓢꓯꓼ ꓪꓽ ꓖꓶ ꓠꓹ ꓟ ꓟꓸ ꓠꓹ ꓟ ꓪꓴ-ꓢ ꓠꓲꓹ ꓡꓶꓽ ꓙꓳ ꓫꓵꓽ ꓥ꓿ ꓣꓳ ꓚꓲ ꓛꓬ ꓠꓲꓹ ꓡꓶꓽ ꓗꓪ ꓓꓵꓽ ꓙꓽ ꓡ ꓓꓳ ꓡ ꓟ ꓗꓪ ꓟꓸ ꓠꓹ ꓟ ꓟꓽ ꓥ ꓢꓰꓽ꓿ ꓖꓳ ꓠꓬꓲ ꓝꓲ ꓓꓴ ꓒꓳ-ꓡꓳ ꓠꓬ ꓮ ꓕꓯꓽ ꓕꓯ ꓟꓸ ꓟꓲ ꓚ ꓕꓯ ꓮ ꓕꓯꓽ ꓕꓯ ꓟꓸ ꓟꓲ ꓚ ꓕꓯ ꓠꓬꓲ ꓠꓯ ꓫꓵꓽ ꓫꓬ ꓕꓳ ꓗꓪ ꓐꓯ ꓓꓰꓽ ꓙꓰ ꓟ ꓥ ꓡꓳ꓿ ꓪꓴ-ꓢ ꓤ ꓔꓲ ꓬꓰ-ꓢꓴ ꓙꓲ-ꓢꓴ ꓐꓯ ꓗꓷ ꓟ ꓐꓯ ꓘꓶꓽ ꓗꓪ ꓡꓰ ꓛꓳ ꓢꓲ ꓚ ꓔꓬ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓠꓯꓸꓼ ꓗꓪ ꓥ ꓟꓲ ꓟꓸ ꓠꓹ ꓟ ꓡꓯꓼ ꓫꓴ ꓙꓳ ꓢꓴ ꓠꓬ ꓟꓸ ꓝꓲ꓿ ꓟꓸ ꓠꓹ ꓟ ꓡꓯꓼ ꓫꓴ ꓙꓳ ꓢꓴ ꓠꓬ ꓟꓸ ꓝꓲ꓿ ꓙꓵꓽ ꓚꓱꓹ꓾ ꓙꓵꓽ ꓚꓱꓹ ꓐꓯ ꓥ꓿ ꓠꓬꓲꓸ ꓠꓬꓲ ꓠꓬꓲꓽ ꓫꓵꓽ ꓙꓳ꓿ ꓙꓵꓽ ꓚꓱꓹ ꓠꓬ ꓫꓵꓽ ꓫꓬ ꓕꓳ ꓙꓵꓽ ꓚꓱꓹ꓾ ꓙꓵꓽ ꓚꓱꓹ ꓠꓬ ꓗꓴꓸ ꓞꓳ ꓙꓵꓽ ꓚꓱꓹ ꓖꓶ ꓟꓽ ꓙꓳ ꓢꓯꓼ꓿ ꓟꓲ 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 ꓠꓯ ꓗꓪ ꓠꓬ ꓣꓳ ꓙꓵꓽ ꓚꓱꓹ꓾ ꓦ ꓗꓪ ꓟ ꓙꓵꓽ ꓚꓱꓹ꓾ ꓫꓵꓽ ꓫꓬ ꓕꓳ ꓗꓪ ꓟ ꓙꓵꓽ ꓚꓱꓹ ꓔꓯ ꓟꓽ ꓛꓳ ꓛꓳ ꓣꓳ ꓙꓵꓽ ꓚꓱꓹ꓾ ꓧꓪꓽ ꓗꓴ ꓓꓵꓽ ꓕꓲ ꓒꓳꓹ ꓗꓪ ꓡ ꓞꓳ ꓠꓯ ꓫꓬꓹ ꓔ ꓟ ꓙꓵꓽ ꓚꓱꓹ ꓔꓯ ꓛꓳ ꓢꓲ ꓟꓲ ꓠꓯ ꓗꓪ ꓦ ꓡꓱ ꓔꓬ ꓢꓴ ꓐꓯ ꓖꓴ ꓟꓽ ꓓ꓿ ꓪꓴ-ꓢ ꓐꓯ ꓘꓶꓽ ꓐꓰ ꓙꓳ ꓡꓰ ꓢꓲ ꓠꓬꓲ ꓪꓴ-ꓢ ꓐꓯ ꓘꓶꓽ ꓐꓰ ꓮ ꓠꓶ ꓧꓹ ꓥ ꓥ ꓪ ꓡꓰ ꓧꓹ ꓢꓲ ꓠꓲ ꓣꓳ ꓙꓵꓽ ꓚꓱꓹ ꓔꓶ ꓔ ꓟ ꓔꓯ ꓙꓵꓽ ꓚꓱꓹ ꓟꓽ ꓥ ꓥ ꓙꓵꓽ ꓚꓱꓹ ꓕꓲ ꓟ ꓔꓯ ꓔꓶ ꓔ ꓟ ꓔꓯ ꓓꓰꓽ ꓖꓼ ꓢꓴ ꓐꓯ ꓖꓴ ꓟꓽ ꓓ꓿ ꓟꓲ ꓕꓲ ꓟ ꓖꓳ ꓡꓱ ꓗꓷ ꓬꓰ ꓐꓷ ꓠꓬ ꓣꓳ ꓦ ꓢꓯꓼ ꓐ ꓡ ꓥꓳ꓿ ꓖꓳ ꓡꓱ ꓗꓷ ꓬꓰ ꓐꓷ ꓠꓬ ꓗꓴ ꓞꓳ ꓢꓯꓼ ꓦ ꓐ ꓢꓯꓼ ꓐ ꓡ ꓥꓳ꓿ ꓣꓳ ꓙꓵꓽ ꓚꓱꓹ ꓔꓱꓹ ꓚꓵˍ ꓟ ꓐꓯ ꓘꓶꓽ ꓠꓯꓸꓼ ꓗꓪ ꓙꓳˍ ꓟ ꓙꓵꓽ ꓚꓱꓹ ꓔꓯ ꓟꓽ ꓙꓰ ꓙꓰ꓿ ꓣꓳ ꓚꓲ ꓛꓬ ꓓꓵꓽ ꓙ ꓚꓱꓹ ꓣꓳ ꓩꓲ-ꓡꓲ ꓝꓮꓲ ꓣꓳ ꓙꓵꓽ ꓚꓱꓹ ꓟꓽ ꓥ꓾ ꓣꓳ ꓙꓵꓽ ꓚꓱꓹ ꓚꓲ ꓛꓬ ꓙꓵꓽ ꓚꓱꓹ ꓣꓳ ꓞꓳ ꓤ ꓠꓲ ꓫꓬꓹ ꓔꓶ ꓔ ꓟ ꓔꓯ ꓛꓳ ꓢꓲ ꓗꓴ ꓜꓲ ꓞꓳ ꓗ ꓫꓵ ꓐꓯ ꓢꓲ ꓖꓳ ꓟ ꓗꓪ ꓐꓽ ꓐ ꓡꓰ ꓖꓼ ꓢꓴ ꓗꓷ ꓡꓰ ꓐꓷˍ ꓥ ꓟꓲ ꓮꓽ ꓘꓶꓸ ꓙꓲ ꓣꓳ ꓓꓴ ꓙꓳˍ ꓡꓳ꓿ ꓖꓳ ꓟ ꓑꓶꓸ ꓓꓴ ꓠꓬꓲ ꓙꓵꓽ ꓚꓱꓹ ꓐꓰ ꓙꓵꓽ ꓚꓱꓹ ꓕꓲ ꓟ ꓔꓯ ꓣꓳ ꓢꓷꓸ ꓐ ꓡ ꓠꓽ ꓔ꓿ ꓣꓳ ꓠꓬ ꓫꓵꓽ ꓫꓬ ꓕꓳ ꓗꓪ ꓟ ꓦ ꓗꓪ ꓟ ꓙꓵꓽ ꓚꓱꓹ ꓔꓯ ꓛꓳ ꓡꓯ꓿ ꓣꓳ ꓚꓲ ꓛꓬ ꓗꓪ ꓐꓰ ꓔꓶ ꓔ ꓟ ꓙꓵꓽ ꓚꓱꓹ ꓥ ꓟꓲ ꓮꓽ ꓘꓶꓸ ꓙꓵꓽ ꓫꓵꓽ ꓙꓳˍ ꓥ꓿ ꓗꓳ ꓞꓳ ꓗꓪ ꓟꓲ ꓙꓵꓽ ꓚꓱꓹ ꓮꓽ ꓘꓶꓸ ꓬꓰ ꓔꓳ ꓫꓵꓽ ꓙꓳˍ ꓮꓽ ꓘꓶꓸ ꓙꓵꓽ꓿ ꓖꓳ ꓡꓱ ꓟꓲ ꓪꓳꓼ ꓟ ꓓꓯꓽ ꓫꓵ ꓙꓵꓽ ꓡꓳꓹ ꓡꓰ ꓟ ꓠꓬ ꓙꓵꓽ ꓚꓱꓹ ꓥ ꓡꓳ꓿ ꓫꓵꓽ ꓫꓬ ꓕꓳ ꓙꓵꓽ ꓚꓱꓹ ꓕꓲ ꓕꓲ ꓟ ꓪꓽ ꓖꓲ ꓠꓽ ꓔ ꓡꓳ꓿ ꓝꓮꓲ ꓕꓲ ꓘꓶꓽ ꓣꓳ ꓕꓱ ꓗꓪ 8 ꓝꓲꓸ ꓗꓪ ꓡꓳꓸ ꓠꓬꓲ ꓡꓯ꓿ 8 ꓝꓲꓸ ꓗꓪ 8 ꓝꓲꓸ ꓗꓪ ꓡꓳꓸ ꓠꓬꓲ ꓡꓯ꓿ ꓘꓶꓸ ꓢꓴ ꓥ ꓕꓯ ꓠꓽ ꓘꓶꓸ ꓝꓲ ꓝꓮꓲ ꓢꓯꓼ ꓪꓽ ꓖꓶ ꓢꓴ ꓥ ꓠꓬ ꓔꓳꓹ ꓙ ꓬꓰ ꓙ ꓢꓴ ꓟꓲ ꓐꓯ ꓬꓰˍ ꓡꓳ꓿ ꓘꓶꓸ ꓠꓹ ꓟ ꓡꓯꓼ ꓫꓴ ꓙꓳ ꓢꓴ ꓠꓯ ꓘꓶꓸ ꓖꓶ ꓝꓲ ꓕꓱ ꓗꓪ ꓕꓱ ꓡꓱ ꓐꓯ ꓔꓬ ꓥ ꓬꓲꓼ ꓤ ꓤ ꓐꓴ ꓡꓰ ꓘꓶꓸ ꓢꓴ ꓡꓯꓼ ꓫꓴ ꓖꓶ ꓠꓹ ꓟ ꓕꓱ ꓟ ꓔꓯ ꓡꓳꓸ ꓟꓬ ꓡꓳꓸ ꓟꓳˍ ꓕꓯ ꓠꓬ ꓥꓪ ꓮꓽ ꓘꓶꓸ ꓢꓯꓼ ꓪꓽ ꓣꓳ ꓓꓴ ꓕꓲ ꓫꓵꓽ ꓙꓳˍ꓿ ꓐ-ꓠ-ꓐ ꓐꓯˍ ꓟ ꓕꓲ ꓣꓳ ꓙꓳˍ꓿ ꓐ-ꓠ-ꓐ ꓐꓯˍ ꓟ ꓕꓲ ꓣꓳ ꓠꓬ ꓬꓲ ꓟꓲ ꓟ ꓐ-ꓠ-ꓐ ꓐ-ꓠ-ꓐ ꓟꓽ ꓟꓬ ꓕꓯ ꓬꓳ-ꓢꓷ ꓐꓰ ꓟꓲ ꓔ ꓐꓷˍ꓿ ꓬꓲ ꓠꓬ ꓔꓲ ꓒ ꓕꓲ ꓪꓳꓼ ꓗꓪ ꓟ ꓡꓱꓽ ꓬꓰ ꓡ ꓞꓳ ꓗꓪ ꓟ ꓞꓳ ꓫꓵꓽ ꓕꓲ ꓗꓪ ꓐꓰ ꓓꓳ ꓡ ꓟ ꓡ ꓞꓳ ꓕꓲ ꓣꓳ꓿ ꓖꓳ ꓕꓯ ꓬꓲ ꓟꓲ ꓠꓬ ꓖꓳ ꓦꓬꓼ ꓠꓬꓲ ꓗꓪ ꓠꓬ ꓡꓰ ꓬꓳ-ꓢꓷ ꓐꓰ ꓐꓯ ꓔꓯ ꓢꓷꓸ ꓔꓳ ꓫꓵꓽ ꓬꓲ ꓠꓬꓲ ꓔꓶ ꓗꓪ ꓙꓰ ꓪ ꓬꓳ-ꓢꓷ꓿ ꓖꓳ ꓡꓱ ꓥ ꓟꓲ ꓡ ꓞꓳ ꓕꓲ ꓕꓲ ꓣꓳ ꓠꓬ ꓠꓲꓹ ꓔꓱꓹ ꓠꓲꓹ ꓓꓵˍ ꓟ ꓟꓽ ꓥ ꓮꓽ ꓘꓶꓸ ꓙꓵꓽˍ ꓟ ꓡ ꓞꓳ ꓙꓵꓻ ꓠꓲꓹ ꓙꓳ ꓢꓴ ꓦ ꓡꓱ ꓐꓳˍ ꓟ ꓟꓲꓽ ꓬꓰ ꓢꓴ ꓕꓲ ꓣꓳ ꓥ ꓐꓷ꓿ ꓖꓳ ꓗꓸ ꓠꓯꓸ ꓠꓬ ꓡꓰ ꓗꓹ ꓡꓳ ꓐꓯ ꓠꓬ ꓬꓲ ꓠꓬ ꓠꓲꓹ ꓟ ꓡꓱ ꓔꓴ ꓡ ꓟ ꓗꓪ ꓐꓰ ꓬꓲ ꓔꓯ ꓙꓳˍ ꓟ ꓟꓲ ꓠꓯ ꓥ ꓟꓲ ꓕꓱ ꓡꓯꓼ ꓪꓴꓽ ꓖꓳ ꓮꓲ ꓐꓴꓽ ꓟ ꓮꓽ ꓙꓵ ꓟꓽ ꓖꓶ ꓩ ꓟ ꓮꓲ ꓐꓴꓽ ꓪ ꓟ ꓒ-ꓣꓳ-ꓩꓲ ꓟ ꓥ ꓒ-ꓣꓳ-ꓩꓲ ꓕꓲ ꓟ ꓪ ꓟ ꓮꓲ ꓐꓴꓽ ꓟ ꓪꓴ-ꓢ ꓟꓲꓽ ꓬꓰ ꓢꓴ ꓐꓴ ꓝꓲ ꓓꓴ ꓐꓴ ꓟꓲꓽ ꓙꓬ ꓗꓪ ꓖꓶ ꓬꓰˍ ꓡꓳ꓿ ꓔꓲ ꓗꓷ ꓫꓵꓽ ꓥ ꓡꓳ꓿ ꓬꓲ ꓟꓶˍ ꓟ ꓬꓲ ꓪꓴꓽ ꓪ ꓟ ꓗꓪ ꓐꓰ ꓦ ꓟꓲ ꓓꓽ ꓟ ꓕꓲ ꓡꓯꓼ ꓪꓴꓽ ꓪ ꓟ ꓗꓪ ꓐꓰ ꓬꓲ ꓐꓴꓽ ꓟꓶˍ ꓟ ꓪꓴ-ꓢ ꓟꓲꓽ ꓙꓬ ꓗꓪ ꓪꓴ-ꓢ ꓟꓲꓽ ꓑꓶꓸ ꓓꓴ ꓶꓼ ꓓꓳ ꓫꓵꓹ ꓓꓳ ꓬꓰ ꓠꓹ ꓟ ꓐꓱ ꓶ ꓔꓲ ꓖꓶˍ ꓡꓳ꓿ ꓖꓳ ꓗꓪ ꓐꓰ ꓝꓲ ꓓꓴ ꓐꓴ ꓟꓲꓽ ꓙꓬ ꓗꓪ ꓡꓳꓸ ꓠꓬꓲ ꓕꓯ ꓡ ꓞꓳ ꓐ-ꓠ-ꓐ ꓐꓯˍ ꓟ ꓬꓳ-ꓢꓷ ꓐꓯˍ ꓟ ꓕꓱ ꓕꓲ ꓣꓳ ꓠꓬ ꓠꓲꓹ ꓟ ꓡꓱ ꓔꓴˍ ꓟ ꓬꓲ ꓙꓵꓽˍ ꓟ ꓟꓲꓽ ꓬꓰˍ ꓟ ꓦ ꓡꓱ ꓐꓳˍ ꓟ ꓐꓰ ꓝꓮꓲ ꓦ ꓐꓲ ꓣꓳ ꓫꓵꓽ ꓡ ꓞꓳ ꓕꓲ ꓣꓳ꓿ ꓖꓳ ꓟ ꓑꓶꓸ ꓓꓴ ꓝꓲ ꓓꓴ ꓕꓳ ꓶ ꓗꓪ ꓬꓲ ꓟꓸ ꓟꓲ ꓠꓬ ꓮꓽ ꓘꓶꓸ ꓐꓳ ꓞꓹ ꓠꓲꓹ ꓐꓯ ꓕꓳ ꓑꓶ ꓗꓪ ꓙꓳˍ ꓡꓰ ꓖꓶ ꓝꓲ ꓓꓴ ꓕꓳ ꓶ ꓗꓪ ꓠꓬ ꓬꓲ ꓐꓰ ꓗꓪ ꓫꓵꓽˍ ꓟ ꓟꓸ ꓟꓲ ꓠꓬ ꓮꓽ ꓘꓶꓸ ꓣꓳ ꓟꓳꓻ ꓡ꓿ ꓮꓸ ꓫꓵ ꓐꓴ ꓓꓴ ꓝꓲ ꓓꓴ ꓦꓬꓼ ꓠꓬꓲ ꓗꓪ ꓠꓽ ꓦ ꓗꓪ ꓐꓰ ꓬꓰˍ ꓟ ꓦꓬꓼ ꓠꓬꓲ ꓥ꓿ ꓶꓼ ꓓꓳ ꓫꓵꓹ ꓓꓳ ꓮꓽ ꓘꓶꓸ ꓢꓯꓼ ꓕꓵꓼˍ ꓟ ꓦꓬꓼ ꓠꓬꓲ ꓥ꓿ ꓝꓲ ꓓꓴ ꓕꓳ ꓶ ꓐꓳˍ ꓟ ꓗꓪ ꓦꓲ ꓟ ꓟꓲ ꓖꓳ ꓕꓯ ꓬꓳ-ꓢꓷ ꓐꓯˍ ꓟ ꓕꓱ ꓕꓲ ꓣꓳ ꓥ ꓟꓲ ꓦ ꓐꓲ ꓣꓳ ꓫꓵꓽ ꓪꓴ-ꓢ ꓔꓯ ꓮꓽ ꓘꓶꓸ ꓙꓵꓻ ꓢꓴ ꓕꓲ ꓣꓳ ꓥ ꓐꓷ꓿ ꓖꓳ ꓟ ꓔꓯ ꓡꓳꓸ ꓠꓬꓲ ꓕꓯ ꓬꓲ ꓔꓯ ꓠꓬ ꓮ ꓡꓲ ꓥ ꓐꓯ ꓠꓬ ꓬꓲ ꓔꓯ ꓟꓲ ꓕꓲ ꓟꓲ ꓟꓲ ꓖꓶ ꓗꓷꓳ꓿ ꓐ-ꓠ-ꓐ꓾ ꓐ-ꓠ-ꓐ ꓐꓰ ꓟꓲ ꓖꓶˍ꓿ ꓐ-ꓠ-ꓐ ꓐꓯˍ ꓟ ꓬꓲ ꓢꓲ ꓬꓲ ꓟꓸ ꓟꓲ ꓠꓬ ꓠꓲꓹ ꓗꓴ ꓖꓶˍ ꓟ ꓜꓽ ꓐꓯˍ ꓕꓯ꓾ the son of encouragement ꓐꓱ ꓫꓵꓽ ꓥ ꓘꓪ ꓩꓴ ꓥ꓾ the son of encouragement꓾ ꓠꓲꓹ ꓗꓴ ꓖꓶ ꓢꓴ ꓜꓽ꓾ ꓠꓲꓹ ꓗꓴˍ ꓟ ꓠꓴ ꓐ-ꓠ-ꓐ ꓐꓯˍ ꓟ ꓠꓬ ꓠꓲꓹ ꓗꓴ ꓖꓶˍ ꓟ ꓜꓽ ꓐꓱ ꓫꓵꓽ ꓕꓱ꓾ the son of encouragement꓿ ꓐ-ꓠ-ꓐ ꓠꓬ ꓬꓲ ꓟꓸ ꓟꓲ ꓟ ꓠꓬ ꓡ꓾ ꓐ-ꓠ-ꓐ꓾ ꓐ-ꓠ-ꓐ ꓕꓱ ꓟ ꓬꓲ ꓟꓸ ꓟꓲ ꓮꓽ ꓙꓵ ꓬꓲ ꓟꓲ ꓕꓲ ꓑꓹ ꓕꓲ ꓧꓶꓸ ꓞꓶꓻˍ ꓟ ꓫꓵꓽ ꓕꓳ ꓗꓪ ꓠꓽ ꓡ 33 ꓧꓪꓸ ꓛꓲ ꓙꓳˍ ꓫꓵꓽ꓿ 33 ꓧꓪꓸ ꓛꓲ꓿ ꓖꓳ ꓡꓱ ꓥ ꓟꓲ ꓣꓳ ꓠꓬ ꓝꓲ ꓓꓴ ꓐꓴ ꓬꓰ-ꓢꓴ ꓗꓸ ꓠꓯ ꓛꓳ ꓢꓴ ꓠꓲꓹ ꓐꓯ ꓠꓬ ꓟꓲ ꓟ ꓕꓲ ꓑꓹ ꓕꓲ ꓧꓪꓸ ꓗꓷ ꓣꓳ ꓑ ꓙꓽ ꓟ ꓠꓬ ꓪꓴꓸ ꓡꓰ ꓖꓶ ꓐ-ꓠ-ꓐ ꓕꓱ ꓕꓲ ꓣꓳ ꓠꓬ ꓮ ꓡꓲ ꓛꓲ ꓮꓽ ꓬꓰ ꓐ ꓠꓴ ꓟ ꓮ ꓡꓲ ꓛꓲ ꓪꓽ ꓠꓬꓲ ꓟ ꓔꓯ ꓮꓽ ꓘꓶꓸ ꓟꓽ ꓚ ꓠꓬ꓿ ꓖꓳ ꓡꓱ ꓟꓲ ꓠꓬꓲ ꓠꓲꓹ ꓟ ꓡꓱ ꓢꓴ ꓘꓶꓸ ꓖꓶ ꓢꓴ ꓢꓴ ꓔꓯ ꓢꓯꓼ ꓪꓽ ꓖꓶ ꓢꓴ ꓥ ꓐꓷ꓿ ꓮꓸ ꓫꓵ ꓑꓶꓸ ꓓꓴ ꓥꓪ ꓐꓯ ꓖꓶ ꓠꓲ ꓝꓲ ꓓꓴ ꓒꓳ-ꓡꓳ ꓬꓲ ꓬꓰ-ꓢꓴˍ ꓐꓰ ꓟꓽ ꓔꓳꓹ ꓜꓳꓽˍ꓾ ꓟꓽ ꓔꓳꓹ ꓜꓳꓽˍ ꓕꓯ ꓦ ꓡꓱ ꓢꓴ ꓔꓯ ꓗꓸ ꓧꓪ ꓢꓴ ꓘꓶꓻ ꓙꓵ ꓢꓴ ꓓꓶꓽ ꓠꓬꓲ ꓟꓽ ꓥ ꓠꓬꓲꓸ ꓜꓲ ꓠꓬꓲ ꓬꓲ ꓫꓵꓽ ꓣꓳ ꓥ꓿ ꓖꓳ ꓗꓸ ꓠꓯꓸ ꓠꓬꓲ ꓬꓲ ꓠꓬ ꓬꓰ-ꓢꓴˍ ꓐꓰ ꓔꓳꓹ ꓜꓳꓽ ꓟꓶ ꓔ ꓟꓬ ꓢꓶꓽ ꓟꓽ ꓟꓳꓻ ꓗꓪ ꓚꓵ ꓗꓷ ꓡꓰ꓿ ꓖꓳ ꓗꓸ ꓠꓯꓸ ꓬꓰ-ꓢꓴˍ ꓐꓰ ꓬꓲ ꓔꓳꓹ ꓜꓳꓽ ꓗꓸ ꓠꓯꓸ ꓠꓬꓲ ꓬꓲ ꓠꓬ ꓓꓵꓽ ꓙ ꓒꓳꓹ ꓡꓰ ꓡ ꓢꓲ ꓠꓬꓲ ꓬꓰ-ꓢꓴ ꓙꓲ-ꓢꓴ ꓟꓸ ꓟꓲ ꓶꓼ ꓓꓳ ꓫꓵꓹ ꓓꓳ ꓢꓲ ꓙ ꓟꓳ ꓙ ꓡ ꓟ ꓢꓯꓼ ꓕꓵꓼ ꓔꓬ꓿ ꓖꓳ ꓡꓱ ꓥ ꓟꓲ ꓡ ꓞꓳ ꓮꓽ ꓟꓬꓹ ꓠꓬ ꓬꓲ ꓔꓯ ꓘꓴ ꓣꓳ ꓠꓲꓹ ꓟꓽ ꓫꓵ꓿ ꓮꓸ ꓫꓵ ꓑꓶꓸ ꓓꓴ ꓕꓱ ꓕꓲ ꓣꓳ ꓔꓯ ꓙꓵꓻ ꓟꓽ ꓓ ꓪ ꓕꓱ ꓟ ꓠꓽ ꓣꓳ ꓔꓯ ꓔꓳꓹ ꓢꓴˍ ꓟ ꓮꓽ ꓘꓶꓸ ꓔꓳꓹ ꓒ ꓟ ꓟꓶ ꓡ ꓡꓰ ꓗꓷ ꓡ ꓓꓴ ꓥꓳ ꓟ ꓟꓽ ꓥ꓿ ꓑ ꓔꓬ ꓑ ꓔꓬ ꓡ ꓝꓲ ꓙꓲ-ꓢꓴ ꓢꓲ ꓤ ꓔꓯ ꓗꓸ ꓧꓪ ꓠꓹ ꓟ ꓐꓱ ꓶ ꓗꓪ ꓠꓬꓹ ꓥ ꓢꓲ ꓙꓲ-ꓢꓴ ꓢꓲ ꓤ ꓐꓴ ꓠꓻ ꓡꓰ ꓕꓲ ꓔꓳꓹ ꓠꓬꓹ ꓥ ꓟ ꓤ ꓔꓳ ꓖꓽ ꓛ ꓚꓳ ꓖꓽ ꓕ ꓚꓳ ꓫꓵꓽ ꓥ ꓐꓯ ꓕꓲ ꓡꓰ ꓔꓳꓹ ꓫꓵꓽ꓿ ꓳ ꓕꓽ ꓬꓲ ꓢꓲ ꓙ ꓟꓳ ꓙ ꓘꓶꓽ ꓔꓯ ꓢꓴ ꓤ ꓘꓴ ꓣꓴ ꓟꓽ ꓑꓶꓸ꓿ ꓮ ꓡꓲ ꓕꓲ ꓣꓳ ꓑꓲ ꓘꓰꓻ ꓑꓲ ꓘꓰꓻ ꓑꓲ ꓬꓰ ꓑꓲ ꓬꓰ ꓮ ꓡꓲ ꓕꓲ ꓣꓳ ꓡꓰ ꓖꓪ ꓟꓽ ꓥ ꓛꓰꓻ ꓑꓲ ꓬꓰ ꓙꓰ ꓠ ꓠꓹ ꓟꓽ ꓑꓶꓸ ꓜꓲ ꓠꓲꓹ ꓟꓽ ꓑꓶꓸ ꓜꓲ ꓟꓽ ꓑꓶꓸ ꓙꓴ ꓖꓶ ꓙꓴ ꓗꓴ ꓖꓶ ꓗꓴ ꓚꓱꓹ ꓫꓵꓽ꓿ ꓬꓲ ꓔꓯ ꓠꓲꓹ ꓖꓶ ꓠꓲꓹ ꓣꓳ ꓗꓹ ꓫꓵꓽ꓿ ꓖꓳ ꓡꓱ ꓗꓹ ꓕꓯ ꓐ-ꓠ-ꓐ ꓕꓲ ꓣꓳ ꓠꓬ ꓝꓲ ꓓꓴ ꓒꓳ-ꓡꓳ ꓠꓬ ꓕꓲ ꓡꓱ ꓫꓵꓽ ꓡ ꓞꓳ ꓥ꓿ ꓚꓵ ꓚꓵ ꓡꓰ ꓬꓰ-ꓢꓴˍ ꓐꓰ ꓔꓳꓹ ꓜꓳꓽ ꓟꓶ ꓢꓲ ꓠꓬꓲ ꓬꓲ ꓠꓬ ꓚꓵ ꓚꓵ ꓓꓴꓽ ꓙ ꓒꓳꓹ ꓡꓰ ꓡ ꓢꓴ ꓕꓲ ꓣꓳ ꓥ ꓐꓯ ꓟ ꓔꓯ ꓣꓱ-ꓘꓷ-ꓟꓷ-ꓓꓰ-ꓫꓲ ꓬꓰ ꓟ ꓬꓲ ꓔꓯ ꓕꓳ ꓘꓹ ꓠꓹ ꓟ ꓬꓲ ꓔꓯ ꓔꓳꓹ ꓙ ꓟ ꓢꓯꓼ ꓖꓶˍ ꓟ ꓕꓱ ꓡꓱ ꓬꓰ ꓫꓵꓽ ꓥ꓿ ꓐ-ꓠ-ꓐ ꓖꓳ ꓟ ꓗꓪ ꓐꓰ ꓬꓲ ꓠꓲ ꓬꓲ ꓔꓯ ꓔꓳꓹ ꓙ ꓟ ꓗꓪ ꓗꓸ ꓠꓲ ꓢꓲ ꓔꓳꓹ ꓙ ꓟ ꓗꓪ ꓐꓰ ꓐ-ꓠ-ꓐ ꓡꓰ ꓬꓲ ꓔꓯ ꓢꓯꓼ ꓖꓶ ꓟ ꓢꓯꓼ ꓩꓴ ꓙ ꓟ ꓑꓶꓸ ꓓꓴ ꓐ-ꓠ-ꓐ ꓬꓲ ꓢꓯꓼ ꓖꓶ ꓘꓶ ꓔꓳꓹ ꓙ ꓘꓶ ꓗꓪ ꓐꓰ ꓡ ꓞꓳ ꓮꓽ ꓙꓵ ꓬꓲ ꓔꓯ ꓘꓴ ꓣꓴ ꓡꓳ꓿ ꓮ ꓟꓯ꓿ ꓖꓳ ꓕꓯ ꓐ-ꓠ-ꓐ ꓕꓱ ꓕꓲ ꓣꓳ ꓠꓬ ꓐ-ꓠ-ꓐ ꓕꓱ ꓕꓲ ꓣꓳ ꓠꓬ ꓬꓲ ꓔꓯ ꓖꓳ ꓟ ꓔꓯ ꓡꓳꓸ ꓠꓬꓲ ꓕꓯ ꓠꓬ ꓬꓲ ꓔꓯ ꓠꓬ ꓮꓽ ꓘꓶꓸ ꓟꓽ ꓥ ꓦ ꓡꓱ ꓐꓳ ꓫꓵꓽ ꓡ ꓞꓳ ꓮꓽ ꓟꓬꓹ ꓔꓬ ꓐꓷ꓿ ꓐ-ꓠ-ꓐ ꓕꓱ ꓣꓳ ꓬꓲ ꓬꓰ ꓟꓲꓽ ꓥ ꓟꓬꓽ ꓮꓽ ꓘꓶꓸ ꓧꓹ ꓐꓷ꓾ ꓮꓽ ꓘꓶꓸ ꓙꓲ ꓐꓷ꓿ ꓬꓲ ꓠꓲ ꓕꓲ ꓘꓶꓽ ꓠꓲ ꓕꓱ ꓟ ꓞꓳ ꓙꓲ ꓥ ꓟꓽ ꓓ ꓒ ꓟ ꓟꓽ ꓠ ꓒ ꓔꓯ ꓞꓳ ꓙꓲ ꓥ ꓐꓯ ꓠꓲ ꓐꓯ ꓔ ꓙꓲ ꓥ ꓐꓯ ꓔꓯ ꓘꓴꓻ ꓣꓴ ꓩꓴ ꓡꓳ꓿ ꓖꓳ ꓟ ꓔꓯ ꓡꓳꓸ ꓠꓬꓲ ꓕꓯ ꓠꓬ ꓐ-ꓠ-ꓐ ꓥ ꓟꓲ ꓪꓴ-ꓢ ꓦ ꓐꓲ ꓞꓹ ꓟ ꓞꓳ ꓙꓲ ꓟꓽ ꓥ꓿ ꓕꓱ ꓡꓱ ꓫꓵꓽ ꓡ ꓞꓳ ꓕꓲ ꓣꓳ ꓥ ꓢꓲ ꓬꓲ ꓠꓲ ꓔꓳꓹ ꓙ ꓘꓶꓽ ꓔꓯ ꓡ ꓞꓳ ꓮꓽ ꓙꓵ ꓟꓲ ꓘꓴꓻ ꓢꓲ ꓠꓲ ꓝꓲ ꓓꓴ ꓒꓳ-ꓡꓳ ꓔꓯ ꓘꓴꓻ ꓖꓶ ꓟ ꓥ ꓡꓳ꓿ ꓖꓳ ꓟ ꓗꓪ ꓐꓰ ꓝꓲ ꓓꓴ ꓒꓳ-ꓡꓳ ꓠꓬ ꓬꓲ ꓠꓲ ꓬꓲ ꓔꓯ ꓗꓯ ꓠꓯꓸ ꓫꓵ ꓗꓪ ꓔꓳꓹ ꓙ ꓘꓶꓽ ꓗꓪ ꓐꓰ ꓢꓲ ꓬꓲ ꓠꓬ ꓡ ꓞꓳ ꓟꓲꓽ ꓙꓬ ꓗꓪ ꓠꓲꓹ ꓪꓴꓽ ꓪꓴꓽ ꓬꓰ-ꓢꓴ ꓙꓲ-ꓢꓴ ꓟꓸ ꓟꓲ ꓬꓰ-ꓢꓴ ꓙꓲ-ꓢꓴ ꓬꓰ ꓗꓷ ꓟ ꓟꓲ ꓔꓯ ꓬꓲ ꓠꓬ ꓢꓯꓼ ꓪꓽ ꓙꓳ ꓙꓳ ꓚ ꓟꓶˍ ꓟ ꓥ ꓡꓳ꓿ ꓖꓳ ꓟ ꓪꓴꓸ ꓠꓬꓲ ꓕꓱ ꓗꓪ ꓐ-ꓠ-ꓐ ꓬꓰˍ ꓟ ꓟꓲ ꓖꓳ ꓡꓱ ꓠꓬꓲꓸ ꓠꓬꓲ ꓣꓳ ꓜꓲ ꓦꓬꓼ ꓠꓬꓲ ꓗꓪ ꓥ ꓟꓲ ꓣꓳ ꓐꓴ ꓮ ꓡꓲ ꓟ ꓥ ꓟꓲ ꓕꓱ ꓛꓳꓽ ꓕꓲ ꓣꓳ ꓔꓳꓹ ꓙ ꓡꓯꓽ ꓘꓳ ꓠꓽ ꓔ꓿ ꓮ ꓟꓯ꓿ ꓢꓯꓼ ꓐꓽ ꓢꓴ ꓔꓯ ꓕꓲ ꓣꓳ ꓟ ꓔꓳ ꓔ ꓟ ꓐꓯ ꓔ ꓔꓱꓹˍ ꓟ ꓡ ꓞꓳ ꓔꓯ ꓠꓽ ꓣꓳ ꓠꓽ ꓔꓳꓹ ꓙ ꓠꓽ ꓔ꓿ ꓙꓲˍ ꓟ ꓟꓲ ꓬꓰ-ꓢꓴ ꓮꓽ ꓙꓵ ꓔꓯ ꓥ ꓪ ꓙꓲˍ ꓟ ꓟꓲ ꓬꓰ-ꓢꓴ ꓥꓳ ꓐꓯ ꓠꓴ ꓠꓽ ꓦꓰꓼ ꓐ ꓡ ꓔ꓿ ꓐ-ꓠ-ꓐ ꓕꓱ ꓕꓲ ꓣꓳ ꓠꓬ ꓑꓶꓸ ꓑꓶꓸ ꓦꓰꓼ ꓢꓲ ꓠꓲ ꓝꓲ ꓓꓴ ꓒꓳ-ꓡꓳ ꓬꓰ-ꓢꓴ ꓐꓰ ꓔꓳꓹ ꓙ ꓟ ꓕꓲ ꓛꓳꓽ ꓗꓪ ꓦꓰꓼ ꓢꓲ ꓠꓲ ꓕꓲ ꓠꓬ ꓞꓳ ꓙꓲ ꓥ ꓐꓯ ꓓꓴ ꓟ ꓬꓲ ꓠꓬ ꓣꓱ-ꓗꓷ-ꓟꓷ-ꓓꓯ-ꓫꓲ ꓬꓲ ꓐ ꓡ꓿ ꓠꓬꓲꓸ ꓠꓬꓲ ꓣꓳ ꓜꓲ ꓦꓬꓼ ꓙꓳ ꓥ ꓟꓲ ꓔꓱꓹ ꓚꓵˍ ꓟ ꓔꓯ ꓣꓳ ꓔꓳꓹ ꓜꓳꓽ ꓕꓯ ꓔꓱꓹ ꓚꓵˍ ꓟ ꓟꓲꓽ ꓬꓰˍ ꓟ ꓔꓯ ꓣꓳ ꓟꓳꓻˍ ꓕꓯ ꓮꓽ ꓟ ꓥ ꓟꓲ ꓘꓶꓽ ꓬꓲꓼ ꓓꓴ ꓟꓽ ꓙꓳ꓿ ꓮꓽ ꓟ ꓥ ꓟꓲ ꓡꓯꓽ ꓘꓳ ꓕꓲ ꓐꓽ ꓪ ꓛꓲ ꓢꓲ ꓕꓱ ꓟ ꓠꓬ ꓬꓰ-ꓢꓴ ꓐꓱ ꓶ ꓥꓳ꓾ ꓕꓱ ꓟ ꓔꓱꓹ ꓢꓴ ꓥꓳ꓾ ꓙꓲ ꓢꓴ ꓥꓳ ꓐꓯ ꓠꓴ ꓟ ꓣꓳ ꓥ ꓟꓲ ꓕꓱ ꓡꓱ ꓬꓲ ꓙꓲꓽ ꓙꓳˍ ꓐꓷ꓿ ꓖꓳ ꓟ ꓗꓪ ꓐꓰ ꓣꓳ ꓠꓲꓹ ꓗꓳꓸ ꓢꓯꓼ ꓩꓴꓽ ꓖꓳ ꓟ ꓗꓪ ꓐꓰ ꓝꓲ ꓓꓴ ꓒꓳ-ꓡꓳ ꓠꓬ ꓐ-ꓠ-ꓐ ꓕꓯꓽ ꓢꓲ ꓮꓸ ꓐꓷ ꓟꓽ ꓥ ꓟꓲꓽ ꓬꓰ ꓓꓳ ꓡ ꓢꓲ ꓠꓲ ꓕꓳ ꓥ ꓟꓲ ꓮꓽ ꓘꓶꓸ ꓠꓯꓸ ꓟ ꓐꓳ ꓐ ꓡ ꓗꓪ ꓛꓲ ꓕꓱ ꓡꓱ ꓬꓰˍ ꓥ ꓐꓯ ꓠꓲꓹ ꓫꓵˍ ꓟ ꓗꓸ ꓠꓯꓸ ꓫꓵ ꓗꓪ ꓢꓯꓼ ꓩꓴꓽ ꓢꓴ ꓮꓽ ꓟ ꓥ꓿ ꓗꓸ ꓠꓯꓸ ꓫꓵ ꓗꓪ ꓢꓯꓼ ꓩꓴꓽ ꓢꓴ ꓙꓳ ꓠ ꓔ ꓡꓯꓼ ꓫꓴ ꓙꓳˍ ꓥ꓿ ꓮꓽ ꓟ ꓠꓯꓸꓼ ꓗꓪ ꓪꓴ-ꓢ ꓖꓶ ꓔ ꓟ ꓡꓯꓼ ꓫꓴ ꓖꓳ ꓟ ꓗꓪ ꓐꓰ ꓮꓽ ꓟꓬꓹ ꓪꓴꓽ ꓡ ꓟ ꓟꓲꓽ ꓔꓯ ꓬꓰ ꓐ ꓡꓳ ꓫꓵꓽ ꓥ꓿ ꓠꓬꓲꓸ ꓠꓬꓲ ꓣꓳ ꓠꓯꓸꓼ ꓗꓪ ꓟꓲ ꓖꓳ ꓡꓱ ꓫꓵꓽ ꓟꓲꓽ ꓪꓴ-ꓢ ꓬꓰ ꓠꓹ ꓟ ꓣꓳ ꓔꓯ ꓪꓴ-ꓢ ꓡꓰ ꓖꓶ ꓔ꓿ ꓝꓮꓲ ꓕꓲ ꓟ ꓕꓲ ꓟ ꓞꓲ ꓟ ꓘꓳꓹ ꓥ ꓟꓲ ꓡꓰ ꓥꓳ꓿ ꓟ ꓘꓳꓹ ꓕꓲ ꓕꓲ ꓣꓳ ꓥ ꓟꓲ ꓠꓲꓹ ꓟ ꓐꓬ ꓡꓰ ꓟꓽ ꓢꓯꓸ ꓫꓵꓽ ꓟꓽ ꓢꓯꓸ ꓖꓪ ꓝꓲ ꓓꓴ ꓒꓳ-ꓡꓳ ꓟꓲꓽ ꓬꓰ ꓟ ꓗꓪ ꓗꓸ ꓠꓯꓸ ꓢꓲ ꓡ ꓡꓳ ꓥ ꓥꓳ꓿ ꓖꓳ ꓕꓯ ꓠꓬ ꓐ-ꓠ-ꓐ ꓠꓲ ꓔꓲ ꓬꓲ ꓔꓯ ꓡꓯꓼ ꓒꓯꓹ ꓖꓳ ꓢꓲ ꓠꓲ ꓟꓽ ꓥ ꓦ ꓠꓯꓸꓼ ꓗꓪ ꓬꓲ ꓔꓯ ꓟꓸ ꓔꓱꓹ ꓙꓳ꓿ ꓮ ꓕꓱ ꓡꓱ ꓟ ꓟ ꓘꓳ ꓟ ꓘꓳ ꓥ ꓟꓲ ꓬꓲ ꓐꓰ ꓮ ꓡ ꓮ ꓐ ꓟꓽ ꓥ ꓪꓽ ꓫꓵ ꓬꓲ ꓤ ꓓꓰ ꓥ ꓥ ꓐ ꓓꓳ ꓬꓲ ꓠꓬꓲ ꓤ ꓬꓲ ꓬꓲꓼ ꓐꓯ ꓐꓯ ꓕꓱ ꓡꓱ ꓫꓵꓽ ꓔꓲ ꓞꓳ ꓤ ꓥ ꓐꓷ ꓓꓴ꓿ ꓬꓲ ꓠꓲ ꓢꓯꓼ ꓖꓶ ꓠꓲ ꓬꓲ ꓔꓯ ꓢꓯꓼ ꓩꓴ ꓠꓲ ꓒꓳ-ꓡꓳ ꓠꓬ ꓐꓯ ꓮ ꓠꓶꓸ ꓤ ꓗꓷ ꓞꓹ ꓐꓷ ꓪ ꓔ ꓦꓬꓼ ꓠꓬꓲ ꓗꓪ ꓬꓲ ꓪꓽ ꓖꓳ ꓡꓱ ꓔꓲ ꓚꓰꓼ ꓐꓷ ꓟꓽ ꓪꓽ ꓧꓳ ꓫꓵꓽ ꓟꓽ ꓫꓵꓸ ꓧꓳ ꓫꓵꓽ ꓔꓲ ꓚꓳꓹ ꓞꓲ ꓐꓷ꓿ ꓖꓪ ꓒꓳ-ꓡꓳ ꓠꓯ ꓖꓪ ꓒꓳ-ꓡꓳ ꓠꓯ ꓖꓪ ꓝꓲ ꓓꓴ ꓒꓳ-ꓡꓳ ꓫꓵꓻ ꓡ ꓖꓰ ꓗꓷ ꓟꓽ ꓥ꓿ ꓐ-ꓠ-ꓐ ꓠꓯ ꓖꓪ ꓖꓪ ꓟ-ꓘꓳ ꓡꓯ ꓧꓳꓽ ꓬꓰ ꓮ ꓡꓲ ꓖꓶ ꓐ-ꓠ-ꓐ ꓠꓯ ꓧꓹ ꓠꓹ ꓟ ꓬꓲ ꓫꓵꓽ ꓟꓽ ꓥ꓿ ꓬꓲ ꓠꓯ ꓡꓰ ꓥ ꓕꓲ ꓕꓲ ꓪꓰ ꓠꓲ ꓘꓶꓸ ꓖꓶ ꓠꓹ ꓟ ꓢꓯꓼ ꓖꓶ ꓠꓹ ꓟ ꓬꓲ ꓫꓵꓽ꓿ ꓖꓳ ꓗꓸ ꓠꓯ ꓬꓲ ꓢꓯꓼ ꓖꓶ ꓘꓶꓽ ꓗꓪ ꓐꓰ ꓪꓴꓻ ꓡꓰ ꓢꓲ ꓠꓬ ꓟ-ꓘꓳ ꓠꓬ ꓢꓯꓹ ꓕꓲ ꓧꓪ ꓟꓽ ꓥ꓿ ꓬꓰ-ꓢꓴ ꓙꓲ-ꓢꓴ ꓬꓲ ꓛꓳꓽ ꓒꓯꓹ ꓐꓴ ꓟꓲꓽ ꓬꓰ ꓟ ꓗꓪ ꓬꓲ ꓔ ꓛꓳ ꓡꓳ꓿ ꓖꓳ ꓟ ꓗꓪ ꓐꓰ ꓐ-ꓠ-ꓐ ꓡꓰ ꓢꓯꓼ ꓩꓴꓽ ꓖꓶˍ ꓟ ꓗꓪ ꓐꓰ ꓚꓳꓽ ꓣꓲꓹ ꓖꓶˍ ꓟ ꓗꓪ ꓐꓰ ꓘꓶꓸ ꓖꓶˍ ꓟ ꓗꓪ ꓐꓰ ꓡꓯꓼ ꓫꓴ ꓪꓴ-ꓢ ꓡꓰ ꓖꓶ ꓔ ꓟ ꓗꓪ ꓐꓰ ꓬꓰ ꓓꓳ ꓡ ꓟ ꓗꓪ ꓐꓰ ꓟꓲ ꓣꓳ ꓟ-ꓘꓳ ꓕꓳ ꓶ ꓐꓯ ꓓꓴ ꓕꓲ ꓟ ꓣꓳ ꓵ ꓟꓶˍ ꓟ ꓥ ꓡꓳ꓿ ꓮ ꓟꓯ꓿ ꓟ-ꓘꓳ ꓕꓳ ꓶ ꓙꓲ ꓠꓬꓲ ꓟꓲ ꓟꓲ ꓐ-ꓠ-ꓐ ꓡꓰ ꓫꓵꓽ ꓡꓯꓼ ꓫꓴ ꓙꓳ ꓢꓴ ꓟꓽ ꓥ ꓐꓷˍ ꓠꓬ ꓐ-ꓠ-ꓐ ꓡꓰ ꓫꓵꓽ ꓡꓯꓼ ꓫꓴ ꓙꓳ ꓢꓴ ꓟꓽ ꓥ ꓐꓷˍ ꓠꓬ ꓟ-ꓘꓳ ꓕꓳ ꓶˍ ꓟꓲ ꓙꓳ ꓡ ꓓꓴ ꓟꓽ ꓙꓳ꓿ ꓮꓽ ꓧꓪꓹ ꓝꓲ ꓓꓴ ꓒꓳ-ꓡꓳ ꓡꓰ ꓮꓽ ꓘꓶꓸ ꓟꓲꓽ ꓬꓲ ꓫꓸ ꓖꓳ ꓡꓱ ꓠꓬꓲ ꓐ-ꓠ-ꓐ ꓡꓰ ꓗꓹ ꓟ ꓡꓯꓼ ꓫꓴ ꓣꓳ ꓠꓯꓸꓼ ꓗꓪ ꓘꓶꓸ ꓖꓶ ꓢꓴ ꓢꓯꓼ ꓖꓶ ꓢꓴ ꓚꓳꓽ ꓬꓲꓹ ꓖꓶ ꓢꓴ ꓙꓳ ꓠ ꓔ ꓡꓳ꓿ ꓠꓬꓲꓸ ꓠꓬꓲ ꓣꓳ ꓗꓳ ꓞꓳ ꓗꓪ ꓟꓲ ꓕꓱ ꓡꓱ ꓙꓳ ꓞꓹ ꓡꓳ꓿ ꓕꓱ ꓟ ꓠꓬ ꓡꓳꓸ ꓐꓲˍ ꓟ ꓟꓲꓽ ꓪꓴ-ꓢ ꓡꓰ ꓖꓶ ꓔ ꓟ ꓪꓴ-ꓢ ꓡꓰ ꓟꓽ ꓥ ꓣꓳ ꓔꓯ ꓟꓲꓽ ꓬꓲ ꓐꓶꓹ ꓬꓲ ꓗꓴꓷꓼ ꓪꓴꓽ ꓡ ꓠꓹ ꓟ ꓣꓳ ꓔꓯ ꓖꓶ ꓔ ꓟ ꓬꓲ ꓫꓵꓸ ꓔꓶ ꓠꓹ ꓟ ꓡꓯꓼ ꓫꓴ ꓥ꓿ ꓟꓲ ꓟꓲ ꓣꓳ ꓔꓯ ꓗꓪ ꓡꓯꓼ ꓫꓴ ꓐꓯˍ ꓟ ꓠꓬ ꓖꓳ ꓡꓱ ꓠꓬꓲ ꓮ ꓡꓲ ꓕꓲ ꓣꓳ ꓥ ꓟꓲ ꓣꓳ ꓗꓴ ꓜꓲ ꓞꓳ ꓗꓪ ꓟꓲꓽ ꓬꓰ ꓠꓹ ꓟ ꓠꓬ ꓪꓴ-ꓢ ꓖꓶ ꓔ ꓟ ꓡꓯꓼ ꓫꓴ ꓗꓪ ꓐꓰ ꓬꓰ ꓔꓴ ꓠꓹ ꓡꓳ꓿ ꓝꓮꓲ ꓕꓲ ꓘꓶꓽ ꓠꓬ ꓦꓰꓼ ꓝꓲꓸ ꓗꓪ ꓔꓲ ꓣꓱꓽ ꓟꓽ ꓡꓳꓽ ꓢꓴ ꓔꓯ ꓖꓶˍ ꓟ ꓡꓯꓼ ꓫꓴ ꓙꓳ ꓢꓴ ꓠꓬ ꓡꓯꓼ ꓡꓳ ꓡꓳ ꓡꓰ ꓖꓶ ꓝꓲ꓿ ꓕꓱ ꓗꓪ ꓕꓱ ꓟ ꓘꓶꓸ ꓗꓹ ꓛꓲ ꓕꓲ ꓘꓶꓽ ꓙꓳ ꓡꓯꓼ ꓡꓳ ꓡꓳ ꓡꓰ ꓖꓶ ꓝꓲ ꓐꓯˍ ꓕꓱ ꓠꓬꓲꓸ ꓠꓬꓲ ꓣꓱꓽ ꓟꓽ ꓡꓳꓽ ꓢꓴ ꓙꓳˍ ꓠꓬ ꓡꓯꓼ ꓡꓳ ꓡꓳ ꓡꓰ ꓖꓶ ꓝꓲ꓿ ꓕꓱ ꓟ ꓠꓽ ꓮꓸ ꓓꓲꓽ ꓗꓹ ꓛꓲ ꓕꓲ ꓟ ꓥꓪ ꓗꓷ ꓕꓱ ꓟ ꓔꓯ ꓮꓽ ꓗꓶꓸ ꓠꓲ ꓒꓴˍ ꓕꓲ ꓕꓲ ꓞꓲ ꓗꓷ ꓕꓯ ꓡꓯꓼ ꓡꓳ ꓡꓳ ꓡꓰ ꓮ ꓟꓬ ꓚꓬ ꓥꓳ ꓢꓯꓼ ꓗ ꓡꓯ ꓖꓶ ꓩꓴ ꓕꓽ ꓡꓯꓼ ꓒꓯꓹ ꓟ ꓡꓳ ꓬꓰ ꓪꓯꓼ ꓔꓬ ꓠꓯ ꓮ ꓟꓯ ꓡꓯꓼ ꓒꓯꓹ ꓡꓲꓽ ꓟ ꓡꓰ ꓖꓶ ꓩꓴ ꓕꓽ ꓡꓯꓼ ꓡꓳ ꓬꓰ ꓡꓳ ꓡꓳ ꓮꓽ ꓘꓶꓸ ꓐꓯ ꓞꓳ ꓡꓯꓼ ꓒꓯꓹ ꓡꓳ ꓬꓰ ꓗꓳ ꓓꓵꓽ ꓟꓯꓹ ꓡꓳ ꓬꓰ ꓐꓱ ꓫꓵ ꓟꓽ ꓖꓶ ꓤ ꓠꓯ ꓕꓲ ꓟ ꓟꓯꓹ ꓪꓯꓼ ꓡꓲꓽ ꓞꓹ ꓫꓵꓽ ꓫꓬ ꓐꓷ ꓥ ꓮꓽ ꓘꓶꓸ ꓔꓳꓹ ꓜꓳꓽ ꓠꓬꓲ ꓥꓪ ꓠꓲꓹ ꓟ ꓪꓴ ꓪꓴ-ꓢ ꓠꓲ ꓕꓲ ꓧꓪꓹ ꓪ ꓡꓰ ꓫꓸ ꓕꓱ ꓡ ꓪ ꓡꓰ ꓠꓲꓹ ꓟ ꓪꓽ ꓘꓶꓸ ꓚꓬ ꓪꓳ ꓫꓵꓽ ꓙꓳ ꓕꓲ ꓟ ꓠꓲ ꓬꓲ ꓙ ꓬꓲ ꓙ ꓕꓲ ꓒꓯꓹ ꓕꓲ ꓟꓳꓸ ꓮꓸ ꓫꓵ ꓐꓷ ꓔ ꓠꓲꓹ ꓟ ꓢꓯꓼ ꓗꓴ ꓓꓵ ꓢꓯꓼ ꓗꓷ ꓬꓰ ꓪꓯꓼ ꓔ ꓥ꓿ ꓕꓲ ꓟ ꓠꓬ ꓪꓴ-ꓢ ꓙ ꓟꓳ ꓘꓶꓽ ꓪꓴ-ꓢ ꓡꓯꓼ ꓫꓴ ꓥ ꓐꓷ꓿ ꓬꓲꓼ ꓟꓽ ꓡꓳꓽ ꓢꓴ ꓬꓲꓻ ꓙ ꓐꓯ ꓠꓽ ꓡꓯꓼ ꓡꓳ ꓡꓳ ꓡꓰ ꓖꓶ ꓝꓲ ꓟ ꓐꓯˍ ꓟ ꓕꓱ ꓕꓱ ꓡꓱ ꓕꓲ ꓕꓽ ꓬꓲ ꓙꓳ꓿ ꓮ ꓠꓴ ꓔꓴ ꓟ ꓢꓲ ꓓꓴ ꓥ ꓪꓰ ꓕꓱ ꓡꓱ ꓕꓱ ꓡꓱ ꓖꓲ ꓟ ꓬꓰ ꓖꓲ ꓟ ꓬꓰ ꓕꓽ ꓬꓰ ꓐꓱ ꓡꓳ ꓡꓳ ꓖꓶ ꓩꓴ ꓮ ꓟꓯ꓿ ꓕꓱ ꓡꓱ ꓖꓲ ꓩꓴ ꓕꓽ ꓓꓵꓽ ꓙ ꓠꓴ ꓖꓳ ꓓꓱꓽ ꓟꓲ ꓡꓳ ꓡꓰ ꓥꓳ꓿ ꓐꓯ ꓠꓲꓹ ꓫꓵˍ ꓟ ꓕꓱ ꓗꓪ ꓠꓬ ꓣꓳ ꓖꓶˍ ꓟ ꓗꓪ ꓬꓰ ꓙˍ ꓟ ꓗꓪ ꓐꓰ ꓣꓱꓽ ꓟꓽ ꓡꓳ ꓢꓴ ꓔꓳꓹ ꓙˍ ꓟ ꓠꓬ ꓠꓴ ꓖꓳ ꓓꓱꓽ ꓡꓳ ꓡꓰ ꓥꓳ꓿ ꓦ ꓗꓪˍ ꓟꓲ ꓡꓳ ꓡꓳ ꓢꓯꓼ ꓢꓯꓼ ꓗꓷ ꓡꓰ ꓥꓳ ꓐꓱ ꓫꓵꓽ ꓟ ꓟꓲ ꓕꓲ ꓟ ꓥꓪ ꓕꓱ ꓡꓱ ꓣꓳ ꓪ ꓥ꓿ ꓖꓳ ꓠꓬꓲ ꓣꓳ ꓬꓰ ꓙ ꓔꓳꓹ ꓙ ꓟ ꓟꓲ ꓮ ꓡꓲ ꓫꓴ ꓗꓪ ꓖꓶ ꓮ ꓟꓬꓹ ꓥ ꓥ ꓮ ꓠꓱ ꓤ ꓥ ꓥ ꓣꓳ ꓗꓳ ꓞꓳ ꓗꓪ ꓟꓬ ꓮ ꓘꓶ ꓗꓹ ꓛꓲ ꓣꓳ ꓟꓲ ꓟꓲ ꓣꓳ ꓗꓳ ꓞꓳ ꓐ ꓡꓰ ꓗꓪ ꓔꓬ ꓢꓴ ꓥ ꓟꓬ ꓮ ꓘꓶ ꓗꓹ ꓛꓲ ꓣꓳ ꓙꓳ꓿ ꓣꓳ ꓫꓵꓽ ꓣꓳ ꓪꓴꓽ ꓐꓴ ꓕꓲ ꓟꓵ ꓕꓲ ꓟꓵ ꓗꓪ ꓔꓬ ꓢꓴ ꓮ ꓡꓲ ꓕꓲ ꓣꓳ ꓥꓪ ꓡꓳꓸ ꓠꓬꓹ ꓕꓯ ꓣꓳ ꓕꓲ ꓜꓶ ꓣꓳ ꓡꓰ ꓢꓴ ꓫꓵꓽ ꓪ ꓗꓪ ꓔꓬ ꓢꓴ ꓥ ꓟꓬ ꓦ ꓡꓱ ꓢꓴ ꓪ ꓙꓵ ꓠꓽ ꓬꓲ ꓙ ꓡꓯ ꓐꓯ ꓕꓽ ꓠꓽ ꓬꓲ ꓙ ꓠꓹ ꓟ ꓠꓲꓹ ꓟ ꓮ ꓗꓶꓸ ꓙꓳ ꓫꓵꓽ ꓞꓳ ꓫꓵꓽ ꓕꓲ ꓫꓵꓽ ꓥ꓿ ꓪꓴ-ꓢ ꓡꓰ ꓚꓰꓼ ꓔ ꓟ ꓣꓳ ꓡꓰ ꓢꓴ ꓫꓵꓽ ꓪꓴ ꓕꓲ ꓫꓵꓽ ꓔꓯ ꓠꓬ ꓖꓶ ꓜꓽ ꓠꓹ ꓟ ꓢꓴ ꓔꓯ ꓬꓲ ꓙ ꓠꓲꓹ ꓙꓳ ꓟ ꓡꓯꓼ ꓫꓴ ꓕꓲ ꓟ ꓮ ꓘꓶꓸ ꓙꓳ ꓮ ꓡꓲ ꓕꓲ ꓣꓳ ꓡꓰ ꓙꓳ ꓐꓷ꓿ ꓦ ꓑ ꓗꓪ ꓙꓲ ꓒꓶꓽ ꓓꓳ ꓔꓳ ꓢꓲ ꓙꓲ ꓒꓶꓽ ꓬꓲ ꓚꓬꓴ ꓢꓲ ꓕꓲ ꓣꓳ ꓡꓰ ꓦ ꓑ ꓟ ꓖꓶ ꓡꓰ ꓔ ꓔꓲ ꓡ ꓢꓲ ꓥ꓿ ꓪꓴ-ꓢ ꓟꓲꓽ ꓐꓯ ꓔ ꓬꓲ ꓠꓯ ꓗꓪ ꓐꓽ ꓐꓽ ꓙꓽ ꓙꓳ ꓢꓲ ꓐꓷ꓿ ꓳ ꓡꓱ ꓠꓬꓲ ꓡꓯꓼ ꓡꓳˍ ꓟ ꓐꓯ ꓕꓽ ꓠꓽ ꓗꓳ ꓓꓱꓽ ꓡꓰ ꓮꓽ ꓙꓵ ꓡꓳ ꓡ ꓥꓳ꓿ ꓮ ꓟꓯ꓿ ꓠꓴ ꓠꓯꓸꓼ ꓗꓪ ꓠꓻ ꓫꓵꓽ ꓠꓻ ꓙꓵꓽ ꓙꓳ ꓥ ꓟꓲ ꓮꓸ ꓫꓵ ꓙꓳ ꓥ ꓟꓲ ꓠꓴ ꓡꓯꓼ ꓡꓳˍ ꓟ ꓠꓲꓹ ꓟ ꓐꓲ ꓞꓹ ꓟ ꓑꓶꓸ ꓓꓴ ꓠꓴ ꓗꓳ ꓠꓬ ꓩꓴ ꓗꓷˍ ꓟ ꓟꓶˍ ꓥꓳ꓿ ꓡꓴ ꓦ ꓗꓷˍ ꓟ ꓟꓶˍ ꓥꓳ꓿ ꓣꓳ ꓠꓯꓸꓼ ꓗꓪ ꓖꓳ ꓡꓱ ꓕꓲ ꓗꓪ ꓡꓰ ꓐꓯˍ ꓐꓯ ꓠꓬ ꓝꓲ ꓓꓴ ꯊꓳꓽ ꓶ 20 ꓕꓱ 35 ꓝꓲ ꓗꓪ꓾ ꓝꓲ ꓓꓴ ꓕꓳ ꓶ 20 ꓕꓱ 35 ꓝꓲ ꓗꓪ ꓠꓴ ꓪꓽ ꓠꓬ ꓕꓱ ꓡꓱ ꓢꓯꓼ ꓕꓵꓼ ꓢꓲ ꓢꓯꓼ ꓐꓽ ꓢꓴ ꓔꓯ ꓬꓰ ꓙ ꓕꓯ ꓢꓴ ꓔꓯ ꓖꓶˍ ꓟ ꓠꓬ ꓘꓳ ꓣꓴ ꓟꓶˍ ꓟ ꓢꓲ ꓟꓽ ꓞꓲ ꓶꓼ ꓙꓳ ꓫꓱ ꓙꓳˍ ꓡꓳ ꓐꓰ ꓢꓲ ꓒꓽ ꓬꓰ-ꓢꓴ ꓡꓰ ꓐꓯ ꓗꓷ ꓟ ꓐꓯ ꓘꓶ ꓔꓯ ꓓꓵꓽ ꓙꓽ ꓛꓲ ꓡ ꓠꓹ ꓟ ꓥꓪ ꓠꓬ ꓮꓸ ꓫꓵ ꓗꓪˍ ꓟꓲ ꓠꓴ ꓪꓽ ꓔꓯ ꓢꓴ ꓓꓴ ꓬꓰ ꓗꓷꓳ ꓐꓯˍ ꓡꓳ꓿ ꓮ ꓟꓯ꓿ ꓝꓲ ꓓꓴ ꓒꓳ-ꓡꓳ ꓡꓰ ꓠꓲ ꓠꓴ ꓪꓽ ꓗꓪ ꓐꓰ ꓢꓴ ꓓꓴ ꓬꓰ ꓗꓷꓳ ꓙꓳ꓿ ꓢꓴ ꓪ ꓡꓰꓳ ꓙꓳ꓿ ꓕꓱ ꓕꓲ ꓐꓯˍ ꓟ ꓝꓲ ꓓꓴ ꓒꓳ-ꓡꓳ ꓟꓸ ꓟꓲ ꓚ ꓢꓴ ꓖꓶ ꓠꓹ ꓟ ꓟꓸ ꓟꓲ ꓚ ꓢꓴ ꓔꓯ ꓥꓳ ꓡꓰ ꓖꓶ ꓬꓲ ꓠꓲ ꓚ ꓟ ꓓꓯꓽ ꓢ ꓪꓽ ꓠꓬꓲ ꓡꓰ ꓢꓲ ꓖꓶ ꓢꓴ ꓠꓽ ꓢꓳ ꓣꓴ ꓓꓴ ꓢꓲ ꓗꓷ ꓡꓰꓳ ꓐꓯˍ ꓟ ꓕꓱ ꓢꓳ ꓣꓴ ꓓꓴ ꓗꓷ ꓡꓰ ꓗꓪ ꓛꓲ ꓬꓰˍ ꓟ ꓠꓬ ꓗꓪ ꓚꓳ ꓬꓰ ꓪꓴ-ꓢ ꓗꓪ ꓬꓰ ꓫꓵ ꓢꓳ ꓣꓴ ꓠ ꓗꓪ ꓛꓲ ꓗꓷ ꓓꓽ ꓖꓶ ꓢꓴ ꓠꓬ ꓧꓪ ꓬꓰ ꓔꓲ ꓢꓳ ꓣꓴ ꓐ ꓡ ꓥꓳ ꓡꓯ ꓗꓷ꓿ ꓮ ꓠꓯ ꓕꓲ ꓕꓲ ꓜꓴ ꓟ ꓕꓲ ꓠꓬꓲ ꓡꓰ ꓖꓶˍ ꓟ ꓕꓲ ꓠꓬꓲ ꓖꓶ ꓐ ꓡ ꓟ ꓕꓲ ꓟ ꓡꓰ ꓟꓳꓻ ꓪ ꓔꓯ ꓠꓯ ꓬꓲ ꓡꓰ ꓢꓳ ꓣꓴ ꓪ ꓣꓳ ꓟꓸ ꓟꓲ ꓚ ꓢꓴ ꓡꓰ ꓢꓳ ꓣꓴ ꓪ ꓡꓰꓳ ꓙꓳ ꓕꓯ ꓢꓳ ꓣꓴ ꓪ ꓡꓰ ꓗꓪ ꓛꓲ ꓗꓷ ꓡꓰˍ ꓟ ꓠꓬ ꓪ ꓖꓶ ꓪ ꓪꓴ-ꓢ ꓡꓰ ꓖꓳ ꓕꓲ ꓧꓳꓽ ꓔꓯ ꓶꓼ ꓤ ꓫꓵꓸ ꓤ ꓧꓳꓽ ꓖꓶˍ ꓟ ꓑꓶꓸ ꓓꓴ ꓠꓬ ꓮ ꓕꓽ ꓖꓶ ꓖꓶ ꓠꓽ ꓣꓳ ꓫꓵꓽ ꓟꓽ ꓙꓳ꓿ ꓕꓱ ꓟ ꓡꓰ ꓟꓳꓻˍ ꓟ ꓑꓶꓸ ꓓꓴ ꓢꓳ ꓣꓴ ꓪ ꓡꓰꓳ ꓐꓱ ꓫꓵꓽ ꓥ꓿ ꓖꓳ ꓟ ꓑꓶꓸ ꓓꓴ ꓖꓶˍ ꓟ ꓗꓪ ꓐꓰ ꓬꓰ ꓙˍ ꓟ ꓗꓪ ꓐꓰ ꓡꓳ ꓠꓲꓹ ꓡꓳ ꓠꓲꓹ ꓡꓳ ꓡꓳ ꓠꓲꓹ ꓡꓳ ꓡꓱ ꓡꓰ ꓡꓯꓼ ꓡꓳ ꓡꓳ ꓡꓰ ꓖꓶ ꓖꓶˍ ꓟ ꓠꓬ ꓖꓶ ꓝꓲ ꓖꓶ ꓝꓲ ꓖꓶ ꓟꓽ ꓬꓰ ꓬꓰ ꓟꓽ ꓥ꓿ ꓪꓴ-ꓢ ꓠꓲ ꓖꓶˍ ꓐꓯ ꓔ ꓣꓳ ꓠꓯꓸ ꓪ ꓫꓸ ꓕꓱ ꓡ ꓖꓶ ꓩ ꓗꓸ ꓠꓯꓸ ꓫꓵ ꓗꓪ ꓠꓬ ꓮꓽ ꓟꓬꓹ ꓟ ꓬꓲ ꓠꓴ ꓗꓸ ꓠꓯꓸ ꓫꓵ ꓗꓪ ꓛꓳ ꓡ ꓥꓳ ꓐꓯ ꓟ ꓬꓲ ꓟ ꓟꓲꓽ ꓥ꓿ ꓙꓳ ꓢꓷꓸ ꓠꓽ ꓟꓽ ꓥ꓾ ꓟꓽ ꓙꓳ ꓢꓷꓸ ꓖꓶ ꓟꓽ ꓥ꓿ ꓠꓲꓹ ꓟ ꓕꓱ ꓕꓲ ꓟ ꓗꓪ ꓬꓰ ꓔꓴ ꓡ ꓟ ꓟꓲꓽ ꓥ ꓐꓯ ꓓꓳ ꓕꓲ ꓗꓪ ꓣꓳ ꓡꓳ ꓡꓳ ꓟꓳˍ ꓡꓳ꓿ ꓝꓮꓲ ꓦꓲ ꓝꓲꓸ ꓗꓪ ꓙꓰ ꓢꓲ ꓓꓴ ꓥꓳ꓿ ꓧꓪꓽˍ ꓟ ꓡꓯꓼ ꓫꓴ ꓙꓳ ꓢꓴ ꓠꓬ ꓕꓲ ꓕꓲ ꓡꓰ ꓧꓳꓽ ꓝꓲ꓾ the gift of leadership ꓐꓯ ꓓꓳ ꓕꓲ ꓟ꓾ the gift of leadership꓿ ꓧꓳꓽˍ ꓟ ꓧꓳꓽ ꓟꓸˍ ꓟ ꓧꓳꓽ ꓟꓳꓸˍ ꓟ ꓡꓯꓼ ꓫꓴ ꓙꓳ ꓢꓴ ꓠꓬ ꓧꓳꓽ ꓝꓲ ꓙꓳ꓿ ꓠꓬꓲꓸ ꓠꓬꓲ ꓮꓽ ꓐꓽ ꓟ ꓣꓱꓽ ꓢꓴ ꓬꓲꓼ ꓤ ꓠꓬꓲ ꓤ ꓐꓴ ꓡꓲ-ꓓ-ꓫꓲ ꓕꓲ ꓟ ꓘꓰ ꓣꓳ ꓚꓬ ꓣꓳ ꓗꓳ ꓞꓳ ꓗꓪ ꓡꓲ-ꓓ-ꓫꓲ ꓐꓯ ꓠꓬ ꓧꓳꓽ ꓪꓴꓸˍ ꓟ ꓧꓳꓽ ꓟꓳꓸˍ ꓟ ꓡꓯꓼ ꓫꓴ꓾ ꓧꓳꓽ ꓟꓳꓸˍ ꓟ ꓡꓯꓼ ꓫꓴ ꓕꓲ ꓟ ꓘꓰ ꓣꓳ ꓬꓰ ꓫꓵꓽ ꓥ꓿ ꓧꓳꓽ ꓟꓳꓸˍ ꓟ ꓡꓯꓼ ꓫꓴ ꓠꓬ ꓕꓲ ꓣꓳ ꓮꓽ ꓙꓵ ꓢꓴ ꓠꓯꓸꓼ ꓗꓪ ꓙꓳ ꓫꓵꓽ ꓟꓽ ꓥ꓿ ꓘꓳ ꓜꓲ ꓞꓳ ꓕꓲ ꓣꓳ ꓗꓪ ꓠꓬꓲꓽ ꓣꓳ ꓢ ꓣꓳ ꓙꓳ ꓥ꓿ ꓖꓳ ꓟ ꓠꓬ ꓪꓴ-ꓢ ꓟꓲꓽ ꓢꓲ ꓟꓸ ꓒ ꓪꓴ ꓐꓯ ꓡꓯ꓾ ꓟꓲꓽ ꓙꓲ ꓟꓲꓽ ꓡꓳꓸ ꓪꓴ ꓐꓯ ꓡꓯ꓿ ꓖꓳ ꓡꓱ ꓠꓬꓲ ꓣꓳ ꓠꓲꓹ ꓧꓳꓽˍ ꓟ ꓠꓬ ꓕꓲ ꓣꓳ ꓡꓰ ꓟꓽ ꓧꓳꓽˍ꓿ ꓧꓳꓽ ꓟꓳꓸ ꓢꓴ ꓐꓯˍ ꓟ ꓧꓳꓽ ꓖꓶˍ ꓟ ꓧꓳꓽ ꓠꓹ ꓟ ꓡꓯꓼ ꓫꓴ ꓙꓳˍ ꓟ ꓐꓯˍ ꓟ ꓠꓬ ꓮꓽ ꓟꓬꓹ ꓡꓰ ꓧꓳꓽ ꓫꓵꓽ ꓥ꓿ ꓮ ꓟꓶ ꓗꓴ ꓜꓲ ꓞꓳ ꓕꓲ ꓟ ꓟ ꓠꓬ ꓕꓲ ꓦ ꓙꓳ ꓢꓴ ꓙꓳ꓾ ꓕꓲ ꓔꓴ ꓕꓲ ꓟꓶꓽ ꓙꓳ꓾ ꓕꓲ ꓫꓬꓹ ꓙꓳ ꓢꓴ ꓙꓳ꓿ ꓖꓳ ꓟ ꓔꓯ ꓡꓲ ꓟꓶꓽ ꓟ ꓔꓯ ꓕꓲ ꓣꓳ ꓠꓲ ꓧꓳꓽ ꓠꓬꓹ ꓢꓲ ꓥꓳ ꓡꓰ꓿ ꓳ ꓟ ꓧꓳꓽ ꓟꓴ ꓡꓲ-ꓓ-ꓫꓲ ꓟ ꓥꓳ꓾ spiritual leadership, the gift of leadership, the gift of leadership ꓐꓯ ꓕꓲ ꓟ ꓠꓬ ꓧꓳꓽ ꓟꓴ ꓧꓳꓽ ꓪꓴꓸ ꓠꓹ ꓟ ꓧꓳꓽ ꓟꓴ ꓠꓹ ꓟ ꓡꓯꓼ ꓫꓴ ꓕꓲ ꓟ ꓮꓽ ꓘꓶꓸ ꓣꓳ ꓚꓬ ꓟ ꓥꓳ꓿ ꓮꓸ ꓫꓵ ꓑꓶꓸ ꓓꓴ ꓣꓳ ꓗꓸ ꓠꓯꓸ ꓫꓵ ꓗꓪ ꓖꓼ ꓢꓴ ꓠꓬ ꓮꓽ ꓟꓬꓹ ꓖꓼ ꓡꓳ ꓫꓵꓽ ꓥ ꓟ ꓑꓶꓸ ꓓꓴ ꓛꓳ ꓟ ꓑꓶꓸ ꓓꓴ ꓣꓳ ꓟꓲꓽ ꓐꓬꓱꓼ ꓘꓶꓽ ꓟꓬ ꓮꓽ ꓘꓶꓸ ꓪꓴꓽ ꓜ ꓥ ꓟꓬ ꓮꓽ ꓘꓶꓸ ꓜ ꓟꓳ ꓠ ꓔꓳꓸ ꓫꓵꓽ ꓟꓲ ꓮꓸ ꓫꓵ ꓑꓶꓸ ꓓꓴ ꓣꓳ ꓠꓲ ꓧꓳꓽ ꓤ ꓧꓳꓽ ꓪꓴꓸ ꓗꓷ ꓕꓽ ꓠꓬ ꓕꓲ ꓣꓳ ꓡꓰ ꓟꓽ ꓞꓰꓻ ꓬꓰ꓿ ꓬꓲ ꓔꓴ ꓬꓲ ꓟꓶꓽ ꓞꓳ ꓬꓲ ꓞꓰꓻ ꓬꓰ ꓫꓵꓽ꓿ ꓧꓳꓽ ꓜꓳꓽ ꓣꓴ ꓐꓷˍ ꓠꓬ ꓬꓲ ꓔꓴ ꓬꓲ ꓟꓶꓽ ꓟ ꓮꓽ ꓙꓵ ꓠꓬ ꓢꓯꓼ ꓟꓬ ꓙ ꓖꓴ ꓗꓪ ꓛꓳ ꓫꓵꓽ ꓪ ꓡꓰ꓿ ꓗꓳ ꓡꓱ ꓠꓬꓲ ꓧꓳꓽ ꓟꓳꓸˍ ꓟ ꓔꓳ ꓦ ꓓꓰꓽ ꓧꓳꓽ ꓟꓳꓸ ꓟꓽ ꓓ ꓐꓷ꓿ ꓪꓴ-ꓢ ꓖꓶ ꓔ ꓟ ꓡꓯꓼ ꓫꓴ ꓖꓳ ꓟ ꓔꓯ ꓦ ꓡꓱ ꓐꓳ ꓢꓲ ꓪꓴ-ꓢ ꓬꓲ ꓦ ꓗꓪ ꓐꓰ ꓧꓳꓽ ꓟꓳꓸˍ ꓟ ꓔꓯ ꓛꓳ ꓢꓲ ꓠꓬꓲ ꓖꓶˍ ꓟ ꓔꓯ ꓛꓳ ꓢꓲ ꓣꓳ ꓧꓳꓽ ꓟꓳꓸ ꓠ ꓗꓹ ꓡꓳ ꓐꓯˍ ꓕꓲ ꓗꓪ꓿ ꓖꓳ ꓡꓱ ꓠꓬ ꓡꓰ ꓐꓯˍ ꓕꓲ ꓕꓲ ꓡꓰ ꓧꓳꓽ ꓝꓲ ꓐꓯˍ ꓟ꓿ ꓮꓽ ꓔꓳ ꓖꓳ ꓙꓬ ꓖꓳ ꓙꓬ ꓧꓳꓽ ꓟꓽ ꓐꓯˍ꓾ ꓦ ꓦ ꓟꓴ ꓟꓴ ꓧꓳꓽ ꓟꓽ ꓐꓯˍ꓾ ꓝꓲ ꓓꓴ ꓒꓳ-ꓡꓳ ꓐꓯ ꓠꓴ ꓟ ꓖꓳ ꓙꓬ ꓖꓳ ꓙꓬ ꓬꓰ ꓡꓯ ꓬꓰ ꓡꓯ ꓧꓳꓽ ꓟꓽ ꓐꓯˍ꓿ ꓕꓲ ꓐꓱ ꓠꓬ ꓮ ꓬꓹ ꓠ ꓧꓶꓽ ꓡꓰ ꓠꓬꓲ ꓢꓶꓽ ꓡꓰ ꓟꓬ ꓟꓬ ꓧꓳꓽ ꓣꓱꓽ ꓟꓲ ꓠꓯ ꓪꓽ ꓘꓶꓸ ꓙꓳ꓿ ꓬꓲ ꓢꓲꓽ ꓙ ꓟꓽ ꓗꓪ ꓛꓳ ꓧꓪꓸ ꓧꓳꓽ ꓢꓴ ꓟꓽ ꓗꓸ ꓠꓯꓸ ꓢꓯꓼ ꓔ ꓠꓬꓲ ꓢꓲ ꓟꓽ ꓥ꓿ ꓬꓲ ꓗꓷ ꓗ ꓛꓳ ꓢꓴ ꓟꓽ ꓖꓪ ꓪ ꓪ ꓩꓴ ꓬꓲ ꓔꓯ ꓧꓳꓽ ꓢꓴ ꓟꓽ ꓖꓪ ꓳ ꓠꓬꓲ ꓘꓳ ꓠꓬꓲ ꓢꓲ ꓟꓶ ꓕꓳ ꓠꓬꓲ ꓢꓲ ꓕꓱ ꓡꓱ ꓫꓵꓽ ꓟꓲ ꓠꓯ ꓗꓪ ꓕꓱ ꓡꓱ ꓫꓵꓽ ꓟꓽ ꓫꓵ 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 ꓮꓽ ꓟꓬꓹ ꓗꓹ ꓟꓲ ꓟꓲ ꓖꓳ ꓧꓳꓽ ꓟꓳꓸ ꓢꓴ ꓠꓬ ꓖꓪ ꓟꓲ ꓙꓲꓽ ꓗꓪ ꓛꓲ ꓙꓲ ꓠ ꓔꓳ ꓟꓲ ꓙꓲꓽ ꓗꓪ ꓔꓶ ꓠ ꓔ ꓡꓳ꓿ ꓕꓲ ꓕꓲ ꓡꓰ ꓧꓳꓽ ꓐꓯˍ ꓥ꓿ ꓖꓳ ꓙꓬ ꓙꓬ ꓟꓽ ꓥ꓾ ꓙꓬ ꓙꓬ ꓧꓳꓽ ꓧꓳꓽ ꓟꓽ ꓐꓯˍ꓾ ꓓꓶꓸ ꓓꓶꓸ ꓧꓳꓽ ꓐꓯ ꓫꓵꓽ ꓥ ꓐꓷ꓾ ꓙꓲ ꓙꓲ ꓧꓳꓽ ꓐꓯ ꓐꓷ ꓕꓲ ꓗꓪ ꓖꓳ ꓡꓱ ꓐꓯ ꓐꓷ꓿ ꓖꓳ ꓡꓱ ꓠꓬꓲ ꓮ ꓡꓲ ꓗꓪ ꓙꓰ ꓥ ꓟꓲ ꓮ ꓡꓲ ꓫꓵꓽ ꓗꓪ ꓟꓲ ꓣꓳ ꓓꓴꓽ ꓙꓽ ꓚꓱꓹ ꓗꓪ ꓓꓰꓽ ꓓꓴꓽ ꓙꓽ ꓬꓲ ꓧꓳꓽ ꓓꓴ ꓟꓽ ꓥ꓿ ꓪꓴ-ꓢ ꓐꓯ ꓘꓶꓽ ꓗꓪ ꓪꓴ-ꓢ ꓐꓯ ꓘꓶꓽ ꓗꓪ ꓦꓰꓼ ꓔ ꓢꓲ ꓪꓴ-ꓢ ꓠꓲꓹ ꓡꓶꓽ ꓔꓯ ꓧꓳꓽ ꓟ ꓧꓳꓽ ꓬꓰ ꓟ ꓗꓪ ꓐꓰ ꓧꓳꓽ ꓠ꓾ ꓪꓴ-ꓢ ꓐꓯ ꓘꓶꓽ ꓗꓪ ꓦꓰꓼ ꓢꓲ ꓧꓳꓽ ꓠ ꓔ꓿ ꓕꓲ ꓐꓱ ꓣꓳ ꓚꓲ ꓛꓬ ꓓꓴꓽ ꓙꓽ ꓢꓲ ꓮ ꓥ ꓕꓱ ꓡꓱ ꓧꓳꓽ ꓕꓽ ꓙꓵꓻ ꓥ ꓢꓷ꓾ ꓖꓳ ꓡꓱ ꓧꓳꓽ ꓕꓽ ꓙꓵꓻ ꓥ ꓢꓷ꓾ ꓗꓳꓸ ꓣꓳ ꓗꓳꓸ ꓕꓲ ꓪꓯ ꓧꓳꓽ ꓪ ꓡꓰ ꓕꓽ ꓜꓳꓽ ꓥ ꓢꓷ ꓟꓽ ꓥ꓿ ꓪꓴ-ꓢ ꓐꓯ ꓘꓶꓽ ꓗꓪ ꓐꓳ ꓔ ꓟ ꓔꓯ ꓛꓳ ꓢꓲ ꓧꓳꓽ ꓠ ꓗꓹ ꓡꓳ꓿ ꓔꓱꓹ ꓚꓵˍ ꓟ ꓐꓯ ꓘꓶꓽ ꓢꓯꓼ ꓟꓬ ꓐꓯ ꓘꓶꓽ ꓕꓱ ꓟ ꓔꓯ ꓡꓳꓸ ꓢꓲ ꓠꓬꓲ ꓧꓳꓽ ꓕꓯ ꓢꓲ ꓠꓬꓲ ꓬꓲ ꓐꓯ ꓘꓶꓽ ꓖꓳ ꓟ ꓔꓯ ꓣꓳ ꓔ ꓛꓳ ꓢꓲ ꓣꓳ ꓠꓲ ꓖꓳ ꓟ ꓔꓯ ꓦ ꓡꓱ ꓐꓳ ꓢꓲ ꓧꓳꓽˍ ꓟ ꓗꓪ ꓐꓰ ꓖꓳ ꓟ ꓔꓯ ꓛꓳ ꓢꓲ ꓧꓳꓽ ꓪꓴꓸ ꓔ ꓟ ꓗꓪ ꓐꓰ ꓧꓳꓽ ꓟꓳꓸ ꓔ ꓟ ꓗꓪ ꓐꓰ ꓢꓯꓼ ꓟꓬ ꓗꓪ ꓧꓳꓽ ꓓꓴ ꓙꓰ ꓐ ꓡ꓿ ꓪꓴ-ꓢ ꓐꓯ ꓘꓶꓽ ꓗꓪ ꓟꓽ ꓥ ꓠꓬ ꓢꓯꓼ ꓟꓬ ꓗꓪ ꓧꓳꓽ ꓓꓴ ꓙꓰ ꓟꓽ ꓐ ꓡ꓿ ꓢꓯꓼ ꓟꓬ ꓗꓴꓷꓼ ꓗꓪ ꓣꓳ ꓮ ꓡꓲ ꓥ ꓟꓲ ꓧꓳꓽ ꓓꓴ ꓙꓰ ꓟꓽ ꓐ ꓡ꓿ ꓟꓲ ꓠꓯ ꓕꓲ ꓒꓳꓹ ꓗꓪ ꓟꓶꓽ ꓡꓰˍ ꓥꓳ꓿ ꓖꓳ ꓡꓱ ꓟꓲ ꓪꓴ-ꓢ ꓐꓯ ꓘꓶ ꓔꓱꓹ ꓚꓵˍ ꓟ ꓔꓯ ꓜꓴꓽ ꓔ ꓢꓲ ꓪꓴ-ꓢ ꓐꓯ ꓘꓶ ꓕꓱ ꓟ ꓔꓯ ꓦꓰꓼ ꓞꓹ ꓔ ꓢꓲ ꓪꓴ-ꓢ ꓐꓯ ꓘꓶ ꓓꓽ-ꓣꓯ-ꓫꓵ ꓓꓽ-ꓣꓯ-ꓫꓵ ꓟ ꓕꓱ ꓟ ꓔꓯ ꓧꓳꓽ ꓟꓳꓸ ꓔ ꓟ ꓐꓱ ꓫꓵ ꓓꓽ-ꓣꓯ-ꓫꓵ ꓬꓰ ꓟ ꓔꓯ ꓟꓸ ꓕꓯ ꓗꓪ ꓧꓳꓽˍ ꓟ ꓔꓯ ꓛꓳ ꓢꓲ ꓧꓳꓽˍ ꓠꓬ ꓮ ꓗꓪ ꓧꓳꓽ ꓛꓲˍ ꓪꓴ-ꓢ ꓟꓲꓽ ꓙꓬ ꓗꓪ ꓧꓳꓽ ꓛꓲˍ ꓥꓳ꓿ ꓟꓽ ꓥ ꓐꓯ ꓡꓯꓼ ꓟꓲ ꓧꓳꓽ ꓥꓳ꓾ ꓡꓯꓽ ꓘꓳ ꓡꓯꓼ ꓶꓸ ꓖꓰ ꓥꓳ꓿ ꓖꓳ ꓡꓱ ꓥ ꓟꓲ ꓪꓴ-ꓢ ꓟꓲꓽ ꓙꓬ ꓗꓪ ꓧꓳꓽ ꓛꓲ ꓠꓹ ꓟ ꓠꓬ ꓮ ꓣꓳ ꓜꓴꓻ ꓔꓯ ꓧꓳꓽ ꓠꓹ ꓟ ꓠꓬ ꓪꓴ-ꓢ ꓐꓯ ꓘꓶ ꓔꓱꓹ ꓚꓵˍ ꓟ ꓔꓯ ꓦꓰꓼ ꓞꓹ ꓢꓲ ꓠꓲ ꓖꓳ ꓟ ꓔꓯ ꓡꓳꓸ ꓢꓲ ꓠꓬꓲ ꓬꓲ ꓠꓲꓹ ꓡꓶꓽ ꓔꓯ ꓧꓳꓽ ꓢꓲ ꓠꓲ ꓧꓳꓽ ꓬꓰˍ ꓟ ꓠꓬ ꓪꓴ-ꓢ ꓛꓲ ꓔꓲ ꓗꓪ ꓪꓴ-ꓢ ꓑ ꓔꓲ ꓧꓳꓽ ꓛꓲˍ ꓐꓰ ꓫꓵ꓿ ꓥꓪ ꓠꓬꓲ ꓧꓳꓽ ꓪꓴꓸˍ ꓟ ꓡꓯꓼ ꓫꓴ ꓕꓲ ꓟ ꓮꓽ ꓘꓶꓸ ꓣꓳ ꓚꓬꓸ ꓡꓳ꓿ ꓝꓮꓲ ꓕꓲ ꓘꓶꓽ ꓕꓲ ꓗꓪ ꓦꓰꓼ ꓝꓲ ꓗꓪ ꓡꓳꓸ ꓠꓬꓲ ꓫꓵꓽ ꓡꓯ꓾ ꓫꓱꓸ ꓤ ꓢꓴ ꓠꓬ ꓠꓲꓹ ꓒꓴ ꓒꓴ ꓡꓰ ꓫꓱꓸ ꓤ ꓝꓲ꓿ ꓮꓽ ꓐ ꓟ ꓣꓱꓽ ꓢꓴ ꓐꓴ ꓕꓲ ꓟ ꓠꓬ ꓮꓽ ꓘꓶꓸ ꓣꓳ ꓚꓬꓴ ꓕꓲ ꓘꓶꓽ ꓥ꓿ ꓬꓲ ꓟꓶꓽ ꓗꓪ ꓕꓲ ꓘꓶꓽ ꓥꓳ ꓕꓲ ꓑ ꓫꓱꓸ ꓤ ꓢꓴ ꓕꓲ ꓟ ꓮꓸ ꓫꓵ ꓥ꓾ the gift of mercy ꓐꓯ ꓥꓳ꓿ ꓕꓲ ꓟ the gift of mercy ꓫꓱꓸ ꓤˍ ꓟ ꓟꓲꓽ ꓥ ꓕꓯ ꓥꓪ ꓕꓲ ꓘꓶꓽ ꓐꓯ ꓠꓲꓹ ꓫꓵ ꓫꓱꓸ ꓤˍ ꓟ ꓟꓲꓽ ꓐꓱ ꓫꓵ꓿ ꓠꓬꓲꓸ ꓠꓬꓲ ꓪꓴ-ꓢ ꓠꓲ ꓣꓳ ꓔꓯ ꓖꓶ ꓔ ꓟ ꓡꓯꓼ ꓫꓴ ꓠꓬ ꓫꓱꓸ ꓤ ꓗꓴˍ ꓟ ꓡꓯꓼ ꓫꓴ ꓖꓶ ꓔ ꓥ꓿ ꓕꓲ ꓐꓱ ꓠꓬ ꓕꓲ ꓑꓯꓸ ꓥ ꓟꓲ ꓟꓽ ꓙꓳ ꓢꓲ ꓫꓱꓸ ꓤ ꓔꓳ ꓡꓳ ꓫꓵꓽ ꓙꓳˍ ꓥ ꓕꓱ꓿ ꓮ ꓠꓯ ꓥ ꓡ ꓫꓱꓸ ꓤ ꓫꓵꓻ ꓡꓳ ꓟ ꓬꓲꓻ ꓙ ꓠꓲꓹ ꓫꓵ ꓡꓳ ꓗꓷ ꓑꓯꓸ ꓑꓯꓸ ꓟꓽ ꓙꓳ꓿ ꓫꓱꓸ ꓤ ꓫꓵꓻ ꓡꓳ ꓟ ꓐꓯ ꓖꓶ ꓠꓲꓸ ꓐꓯ ꓐꓯ ꓞꓲꓼ ꓪꓽ ꓓꓴ ꓟꓽ ꓥ ꓬꓲꓻ ꓙ ꓓꓴ ꓟꓽ ꓙꓳ꓿ ꓜꓽ ꓓꓴ ꓖꓶ ꓜꓽ ꓒꓴ ꓖꓶ ꓟꓽ ꓡꓳꓽ ꓟꓽ ꓙꓳ꓿ ꓫꓱꓸ ꓤ ꓠꓯ ꓫꓱꓸ ꓤ ꓫꓵꓻ ꓡꓳ ꓙꓳ꓿ ꓮꓸ ꓫꓵ ꓑꓶꓸ ꓓꓴ ꓫꓱꓸ ꓤ ꓗꓴˍ ꓟ ꓠꓲꓹ ꓟ ꓠꓬ ꓪꓴ-ꓢ ꓖꓶ ꓔ ꓟ ꓡꓯꓼ ꓫꓴ ꓕꓲ ꓫꓵꓽ ꓥ ꓡꓳ꓿ ꓠꓴ ꓔꓯ ꓒꓴ ꓙꓳ ꓢꓲ ꓫꓱꓸ ꓤ ꓟ ꓡꓯꓼ ꓫꓴ ꓖꓶ ꓔꓳ ꓫꓵꓽ ꓟꓽ ꓥ꓿ ꓠꓴ ꓠꓬ ꓫꓱꓸ ꓤ ꓗꓴˍ ꓟ ꓡ ꓞꓳ ꓕꓲ ꓣꓳ ꓒꓬꓱꓼ ꓠꓹ ꓟ ꓡꓯꓼ ꓫꓴ ꓖꓶ ꓔꓳ ꓫꓵꓽ ꓥ꓿ ꓖꓳ ꓠꓬ ꓫꓱꓸ ꓤ ꓗꓴˍ ꓟ ꓡ ꓞꓳ ꓖꓳ ꓕꓲ ꓣꓳ ꓗꓪ ꓐꓰ ꓟꓶꓽ ꓡꓶꓹ ꓗꓪ ꓐꓰ ꓫꓱꓸ ꓤ ꓟ ꓠꓲꓹ ꓟ ꓗꓪ ꓐꓰ ꓬꓲ ꓟꓶꓽ ꓡꓶꓹ ꓗꓪ ꓐꓰ ꓐꓯ ꓓꓳ ꓩꓴ ꓡ ꓔꓯ ꓐꓯ ꓘꓶꓽ ꓖꓳ ꓟ ꓪꓽ ꓠꓬꓲˍ ꓡꓳ꓿ ꓠꓲꓸ ꓐꓯ ꓙꓳ ꓢꓴ ꓕꓲ ꓣꓳ ꓑ ꓙꓽ ꓡꓰ ꓕꓯ ꓫꓱꓸ ꓤ ꓟ ꓡꓯꓼ ꓫꓴ ꓙꓳ ꓢꓴ ꓕꓲ ꓣꓳ ꓗꓪ ꓐꓰ ꓐꓯ ꓑꓶ ꓗꓷ ꓟ ꓐꓯ ꓘꓶꓽ ꓔꓯ ꓑ ꓙꓽ ꓟꓶ ꓕꓯ ꓠꓬꓲ ꓟꓽ ꓙꓳ꓿ ꓮꓽ ꓢꓳꓸ ꓡꓰ ꓟꓲ ꓩꓴ ꓠꓴ ꓒꓴ ꓕꓲ ꓑꓯꓸ ꓟꓽ ꓙꓳ꓿ ꓮ ꓡꓲ ꓖꓶ ꓠꓴ ꓡꓯꓼ ꓒꓯꓹ ꓗꓪ ꓒꓴ ꓟ ꓬꓲ ꓕꓻ ꓬꓲ ꓕꓻ ꓗꓷ ꓡꓳ꓿ ꓮ ꓟꓯ꓿ ꓠꓬꓲꓸ ꓠꓬꓲ ꓫꓱꓸ ꓤ ꓟ ꓡꓯꓼ ꓫꓴ ꓙꓳ ꓢꓴ ꓡꓯꓼ ꓒꓯꓹ ꓗꓪ ꓒꓴ ꓓꓴꓽ ꓡ ꓓꓴ ꓟ ꓮꓸ ꓫꓵ ꓑꓶꓸ ꓓꓴ ꓥ꓿ ꓠꓴ ꓠꓯꓸꓼ ꓗꓪ ꓪꓴ-ꓢ ꓡꓰ ꓖꓶ ꓔ ꓟ ꓡꓯꓼ ꓫꓴ ꓖꓳ ꓟ ꓬꓲ ꓟꓲꓽ ꓬꓰ ꓡꓳ ꓫꓵꓽ꓿ ꓠꓴ ꓔꓯ ꓒꓴ ꓬꓲ ꓒꓯꓹ ꓕ ꓙꓳ ꓡꓰ ꓡꓯꓼ ꓫꓴ ꓖꓶ ꓡꓳ ꓫꓵꓽ ꓟꓽ ꓥ꓿ ꓠꓴ ꓔꓯ ꓒꓴ ꓙꓳ ꓢꓴ ꓠꓯꓸꓼ ꓗꓪ ꓐꓰ ꓟꓲ ꓓꓳ ꓡ ꓠꓹ ꓟ ꓐꓱ ꓶ ꓪꓴ-ꓢ ꓡꓰ ꓠꓴ ꓔꓯ ꓡꓯꓼ ꓫꓴ ꓖꓶ ꓔꓳ ꓢꓴ ꓥ꓿ ꓕꓲ ꓐꓱ ꓠꓯ ꓫꓸ ꓔꓳ ꓠꓲꓹ ꓠꓯ ꓐꓯ ꓐꓯ ꓪꓽ ꓑꓶꓸ ꓟ ꓫꓱꓸ ꓤ ꓫꓵꓻ ꓡ ꓪ꓿ ꓒꓴ ꓠꓴ ꓤ ꓬꓲꓻ ꓙ ꓡꓯ ꓐꓯ ꓤ ꓖꓪ ꓖꓶ ꓟꓵ ꓢꓴ ꓠꓲ ꓔ ꓥ꓿ ꓳ ꓕꓽ ꓕꓽ ꓫꓸ ꓔꓳ꓿ ꓮ ꓟꓯ꓿ ꓕꓱ ꓡꓱ ꓔ ꓟ ꓬꓲꓼ ꓤ ꓠꓬꓲ ꓤ ꓐꓴ ꓡꓰ ꓖꓪ ꓔꓯ ꓡꓰ ꓣꓱꓽ ꓬꓯꓼ ꓠꓬꓲ ꓟ ꓫꓱꓸ ꓤ ꓡꓰ ꓟꓽ ꓧꓳꓹ ꓟ ꓠꓴ ꓬꓲꓻ ꓙ ꓡꓯ ꓟꓽ ꓐꓯ ꓔ꓿ ꓠꓴ ꓔꓯ ꓪꓴ-ꓢ ꓠꓲ ꓣꓱꓽ ꓡ ꓥꓳ ꓕꓲ ꓑ ꓠꓴ ꓡ ꓛꓶꓻ ꓔꓯ ꓠꓴ ꓟꓶꓽ ꓡꓶꓻ ꓔꓯ ꓪꓴ-ꓢ ꓠꓲ ꓣꓱꓽ ꓡ ꓫꓵ꓿ ꓠꓴ ꓠꓲ ꓕꓱ ꓗꓷ ꓟ ꓡꓯꓼ ꓫꓴ ꓙꓳˍ ꓟ ꓟꓶꓽ ꓡꓶꓻ ꓗꓪ ꓕꓱ ꓓꓳ ꓡ ꓟ ꓫꓱꓸ ꓤ ꓟ ꓡꓯꓼ ꓫꓴ ꓙꓳ ꓞꓹ ꓟ ꓡ ꓞꓳ ꓕꓲ ꓗꓪ ꓕꓱ ꓓꓳ ꓡ ꓟ ꓡꓯꓼ ꓫꓸ ꓪ ꓫꓵꓽ ꓠꓬ ꓬꓲ ꓠꓲ ꓟ ꓠꓯꓸꓼ ꓗꓪ ꓪꓴꓻ ꓡꓰˍ ꓥꓳ꓿ ꓖꓳ ꓟ ꓑꓶꓸ ꓓꓴ ꓠꓬꓲꓸ ꓠꓬꓲ ꓟꓲ ꓠꓯ ꓪ ꓕꓱ ꓡꓱ ꓔꓲ ꓙꓰˍ ꓥꓳ ꓗꓷ꓿ ꓧꓶꓸ ꓕꓯ ꓣꓳ ꓟꓽ ꓢꓷꓸ ꓢꓴ ꓠꓽ ꓮ ꓠꓯ ꓗꓴ ꓞꓳ ꓔꓯ ꓔꓳꓹ ꓙˍ ꓟ ꓔꓳꓹ ꓙˍ ꓟ ꓐꓯ ꓔ꓿ ꓮ ꓠꓯ ꓔꓳꓹ ꓙ ꓢꓴ ꓖꓳ ꓕꓲ ꓪꓽ ꓘꓴ ꓬꓰ ꓗꓪ ꓟ ꓠꓽ ꓮ ꓓꓲꓽ ꓒꓴ ꓙꓳˍ ꓥꓳ ꓟ ꓙꓽ ꓟꓶˍ ꓒꓴ ꓕꓲ ꓑꓯꓹ ꓫꓵ ꓬꓰ ꓡ ꓞꓳ ꓕꓲ ꓠꓬꓲ ꓗꓴ ꓞꓳ ꓞꓳ ꓤ ꓕꓲ ꓠꓬꓲ ꓐꓷˍ꓿ ꓮ ꓡꓲ ꓖꓶ ꓒꓴ ꓕꓲ ꓑꓯꓹ ꓡꓰ ꓗꓪ ꓪꓽ ꓘꓴ ꓬꓰ ꓗꓪ ꓕꓲ ꓟ ꓬꓲ ꓙ ꓡꓰ ꓞꓳ ꓓꓳ ꓫꓵ ꓟꓽ ꓙꓳˍ ꓟ ꓡ ꓞꓳ ꓠꓽ ꓠꓬ ꓮ ꓡꓲ ꓖꓶ ꓒꓴ ꓙꓳ ꓟꓽ ꓛꓵ꓿ ꓖꓪ ꓘꓴ ꓜꓲ ꓞꓳ ꓗꓪ ꓠꓬ ꓢꓴ ꓡ ꓞꓳ ꓮ ꓡꓲ ꓕꓲ ꓣꓳ ꓠꓯꓸꓼ ꓗꓪ ꓕꓲ ꓑꓯꓸ ꓕꓲ ꓟꓳꓸ ꓣꓳ ꓓꓳ ꓩꓴ ꓡ ꓪꓳ ꓫꓵꓽ ꓮꓸ ꓫꓵ ꓑꓶꓸ ꓓꓴ ꓪꓴ-ꓢ ꓟꓲꓽ ꓬꓰ ꓢꓴ ꓖꓳ ꓕꓲ ꓣꓳ ꓗꓪ ꓐꓰ ꓫꓱꓸ ꓙ ꓟ ꓡꓯꓼ ꓫꓴ ꓙꓳ ꓟ ꓑꓶꓸ ꓓꓴ ꓐꓯ ꓓꓳ ꓩꓴ ꓡ ꓕꓯ ꓖꓪ ꓮꓽ ꓙꓵ ꓠꓬꓲ ꓟꓽ ꓙ ꓖꓴ ꓠꓬ ꓐꓲ ꓓꓳ ꓢꓴ ꓗꓷ ꓡ ꓢꓲ ꓒꓴ ꓟ ꓟꓲ ꓓꓳ ꓖꓴ ꓡꓳ꓿ ꓖꓳ ꓕꓲ ꓑꓹ ꓠꓬ ꓒꓴ ꓟ ꓬꓲ ꓕ ꓗꓷ ꓡꓰꓳ꓿ ꓶꓼ ꓓꓳ ꓫꓵꓸ ꓓꓳ ꓬꓰ ꓠꓹ ꓟ ꓥ ꓡꓳ꓿ ꓮ ꓟꓯ꓿ ꓪꓴ-ꓢ ꓟꓲꓽ ꓬꓰ ꓠꓹ ꓟ ꓥꓳ ꓕꓱ ꓡꓱ ꓒꓬꓱꓼ ꓡꓳ ꓫꓵꓽ ꓥ꓿ ꓖꓳ ꓟ ꓑꓶꓸ ꓓꓴ ꓠꓬꓲꓸ ꓠꓬꓲ ꓪꓴ-ꓢ ꓡꓰ ꓖꓶ ꓔ ꓟ ꓣꓳ ꓔꓯ ꓫꓱꓸ ꓙ ꓟ ꓫꓱꓸ ꓙ ꓗꓴꓸ ꓟ ꓡꓯꓼ ꓫꓴ ꓫꓱꓸ ꓙ ꓢꓴ ꓫꓱꓸ ꓙ ꓢꓴ ꓠꓬ ꓠꓲꓹ ꓒꓴ ꓒꓴ ꓡꓰ ꓫꓱꓸ ꓙ ꓝꓲ ꓐꓯˍ ꓟ ꓑꓶꓸ ꓓꓴ ꓠꓲ ꓠꓲꓹ ꓒꓴ ꓒꓴ ꓡꓰ ꓫꓱꓸ ꓙ ꓠꓹ ꓟ ꓐꓱ ꓶ ꓫꓱꓸ ꓙ ꓠꓹ ꓫꓱꓸ ꓙ ꓟ ꓡꓯꓼ ꓫꓴ ꓫꓱꓸ ꓙ ꓗꓴꓸ ꓟ ꓡꓯꓼ ꓫꓴ ꓕꓱ ꓟ ꓖꓶ ꓔ ꓢꓴ ꓗꓪ ꓐꓰ ꓟꓲꓽ ꓬꓰ ꓠꓹ ꓟ ꓦꓬꓼ ꓠꓬꓲ ꓥ ꓡꓳ꓿ ꓕꓲ ꓐꓱ ꓠꓬ ꓒꓴ ꓙꓳ ꓢꓲ ꓠꓲ ꓫꓱꓸ ꓙ ꓗꓴꓸ ꓢꓴ ꓡꓯꓼ ꓫꓴ ꓙꓳˍ꓿ ꓕꓲ ꓐꓱ ꓠꓬ ꓒꓴ ꓕꓲ ꓒꓯꓼ ꓡꓰ ꓟꓽ ꓙꓳ꓾ ꓐꓴ ꓞꓶꓽ ꓟꓽ ꓙꓳ꓾ ꓖꓶ ꓓꓴ ꓜꓽ ꓟꓽ ꓙꓳ꓾ ꓜꓽ ꓓꓴ ꓟꓽ ꓙꓳ ꓥ ꓟꓲ ꓫꓱꓸ ꓙ ꓗꓴꓸ ꓟ ꓡꓯꓼ ꓫꓴ ꓐꓲ ꓞꓹ꓿ ꓬꓲ ꓟꓶ ꓡꓯ ꓐꓯ ꓑꓶ ꓡ ꓕꓯ ꓠꓬ ꓒꓴ ꓟ ꓕꓱ ꓡꓱ ꓣꓱꓻ ꓡ ꓕꓯ ꓠꓬ ꓟꓽ ꓥ꓿ ꓶꓻ ꓙ ꓫꓵꓸ ꓙ ꓡꓱ ꓫꓵꓽ ꓖꓶ ꓡꓯꓼ ꓫꓴ ꓙ ꓟꓲ ꓙꓳˍ ꓟ ꓙꓲ ꓣꓱꓻ ꓡ꓿ ꓒꓴ ꓙ ꓫꓵꓸ ꓙ ꓟꓽ ꓞꓲ ꓐꓴ ꓞꓶꓽ ꓮꓸ ꓫꓵ ꓥꓳ ꓖꓪ ꓓꓴ ꓶꓼ ꓓꓴ ꓖꓪ ꓓꓴ ꓜꓽ ꓜꓽ ꓪꓴꓻ ꓡꓳ ꓪꓴ ꓮꓽ ꓙꓵ ꓢꓶꓹ ꓞꓶꓽ ꓡꓳ ꓫꓵꓽ ꓮꓸ ꓫꓵ ꓐꓯ ꓔꓯ ꓡꓯ꓿ ꓖꓳ ꓟ ꓗꓪ ꓐꓰ ꓡ ꓞꓳ ꓫꓸ ꓢꓴ ꓣꓱꓽ ꓟꓽ ꓡꓳꓽ ꓢꓴ ꓫꓸ ꓔꓬ ꓢꓴ ꓔꓯ ꓐꓳ ꓡꓰ ꓝꓲˍ ꓡꓳ꓿ ꓖꓳ ꓟ ꓪꓴꓸ ꓠꓬꓲ ꓠꓬꓲꓸ ꓠꓬꓲ ꓣꓳ ꓪꓴ-ꓢ ꓐꓯ ꓘꓶꓽ ꓗꓪ ꓐꓯˍ ꓟ ꓠꓽ ꓔꓳ ꓦ ꓖꓶ ꓟꓽ ꓥ꓿ ꓣꓳ ꓮ ꓡꓲ ꓠꓽ ꓔ ꓝꓮꓲ ꓕꓲ ꓘꓶꓽ ꓥ ꓐꓯ ꓠꓲꓹ ꓫꓵˍ ꓫꓱꓸ ꓙꓽ ꓟ ꓐꓯ ꓢꓲ ꓖꓶ ꓢꓲ ꓠꓲꓹ ꓣꓱꓽ ꓠꓽ ꓔ ꓙꓽ ꓗꓴ ꓠꓲꓹ ꓣꓱꓽ ꓠꓽ ꓔ ꓢꓲ ꓦ ꓟꓲ ꓟ ꓪ ꓙꓵꓽ ꓚꓵ ꓒ ꓟꓽ ꓙꓳ ꓟ ꓗꓷ ꓩꓴ ꓢꓲ ꓠꓲ ꓬꓲ ꓢꓶꓽ ꓟꓽ ꓓꓱꓼ ꓡꓳ ꓫꓱꓽ ꓮꓽ ꓘꓶꓸ ꓙꓳ ꓗꓴˍ ꓬꓲꓻ ꓙ ꓓꓴ ꓥꓳ ꓔꓳꓹ ꓙ ꓥꓳ ꓐꓯˍ ꓟ ꓗꓪ ꓠꓬ ꓚꓵ ꓚꓵ ꓔꓲ ꓠꓲ ꓚꓵ ꓒ ꓙꓳˍ ꓟ ꓟꓲ ꓠꓯ ꓟꓵꓽ ꓔꓶ ꓥ ꓐꓷˍ ꓐꓯ ꓓꓴ ꓣꓳ ꓮꓽ ꓘꓶꓸ ꓢꓳ ꓣꓳ ꓠꓽ ꓔ ꓐꓷ꓿ ꓟꓽ ꓥ ꓕꓽ ꓠꓯ ꓖꓪ ꓔꓳ ꓔꓳ ꓖꓪ ꓟꓲꓽ ꓦꓲ ꓙꓶꓽ ꓬꓰ ꓟꓯꓼ ꓙꓶꓽ ꓫꓵꓽ ꓐꓯ ꓖꓴ ꓟꓽ ꓓ ꓟꓲ ꓠꓯ ꓪ꓿ ꓖꓳ ꓡꓱ ꓠꓬꓲꓸ ꓠꓬꓲ ꓠꓬꓲ ꓮ ꓡꓲ ꓫꓵ ꓗꓪ ꓟꓲ ꓣꓳ ꓬꓲ ꓫꓵꓸ ꓫꓵꓸ ꓗꓷ ꓟ ꓕꓱ ꓟ ꓠꓬ ꓚꓵ ꓚꓵ ꓟꓽ ꓥ꓿ ꓚꓵ ꓒ ꓢꓯꓼ ꓙꓳˍ ꓟ ꓟꓲ ꓠꓯ ꓢꓯꓼ ꓙꓳˍ ꓟ ꓙꓲˍ ꓟ ꓗꓪ ꓫꓵꓸ ꓪ ꓡꓰ ꓠꓹ ꓟ ꓮꓽ ꓘꓶꓸ ꓣꓳ ꓚ꓿ ꓖꓳ ꓡꓱ ꓡꓯꓼ ꓫꓴ ꓙꓳ ꓢꓴ ꓥ ꓕ ꓑꓳꓸ ꓫꓱꓸ ꓙ ꓠꓹ ꓟ ꓡꓯꓼ ꓫꓴ ꓙꓳ ꓢꓴ ꓥ ꓕ ꓑꓳꓸ ꓥ ꓟꓲ ꓙꓽ ꓗꓴꓸ ꓠꓲꓹ ꓙꓳ ꓛꓲˍ ꓐꓷ꓿ ꓙꓽ ꓗꓴꓸ ꓠꓲꓹ ꓟꓽ ꓙꓳ ꓙꓳ ꓬꓲꓻ ꓙ ꓡꓯꓼ ꓟꓽ ꓙꓳ ꓐꓯ ꓢꓲ ꓠꓲ ꓮꓽ ꓙꓵ ꓬꓲꓻ ꓙ ꓪꓴꓸ ꓔ ꓑꓸ ꓖꓪ ꓖꓳ ꓩꓴ ꓟꓽ ꓢꓷꓸ ꓡꓯꓽ ꓘꓳ ꓡꓯꓼ ꓟꓲ ꓖꓶ ꓖꓳ ꓙꓳ꓿ ꓮꓸ ꓟ ꓬꓲꓻ ꓙ ꓪꓴꓸ ꓡ ꓐꓯ ꓗꓹ ꓛꓲ ꓢꓲ ꓬꓲꓻ ꓙ ꓟꓽ ꓢꓷꓸ ꓟꓽ ꓥ ꓪ ꓔꓶ ꓪ ꓣꓳ꓿ ꓪꓴꓸ ꓫꓬꓼ ꓘꓶꓸ ꓙꓳ ꓗꓴ ꓔ ꓥ꓿ ꓖꓳ ꓡꓱ ꓠꓬꓲ ꓣꓳ ꓠꓲꓹ ꓬꓰ ꓠ ꓔꓳ ꓖꓶ ꓠ ꓔꓳ ꓐꓯ ꓕꓽ ꓠꓽ ꓚꓲ ꓚ ꓠ ꓔ꓿ ꓮ ꓡꓲ ꓫꓵꓽ ꓥ ꓐꓷˍ꓾ ꓮ ꓡꓲ ꓫꓵꓽ ꓔꓶꓸ ꓗꓪ ꓥ ꓐꓷˍ꓾ ꓖꓶ ꓠ ꓔ ꓐꓷˍ꓾ ꓬꓰ ꓙ ꓠ ꓔ ꓐꓷˍ꓾ ꓚꓵ ꓚꓵ ꓔꓯ ꓣꓳ ꓬꓯꓼ ꓔꓬ ꓐꓷˍ꓾ ꓕꓱ ꓡꓱ ꓫꓵꓽ ꓔꓯ ꓣꓳ ꓚꓵ ꓚ ꓢꓲ ꓠꓲ ꓬꓰ ꓠ ꓔ ꓐꓷ꓿ ꓖꓳ ꓟ ꓠꓯ ꓙꓽ ꓗꓴꓸ ꓠꓲꓹ ꓐꓯ ꓥ꓿ ꓕꓲ ꓧꓪꓹ ꓠꓯ ꓠꓵ ꓠꓲꓹ ꓕꓲ ꓢꓲ ꓙꓽ ꓗꓴꓸ ꓠꓲꓹ ꓪꓽ ꓠꓬꓲˍ꓿ ꓠꓵ ꓠꓲꓹ ꓟ ꓠꓯ ꓐꓲ ꓞꓹ ꓙꓽ ꓗꓴꓸ ꓠꓲꓹ ꓟꓽ ꓙꓳ ꓕꓽ ꓖꓶ ꓟꓽ ꓓ꓿ ꓠꓵ ꓠꓲꓹ ꓠꓽ ꓮꓽ ꓘꓶꓸ ꓪꓴꓽˍ ꓖꓶ ꓙꓽ ꓗꓴꓸ ꓠꓲꓹ ꓕꓲ ꓟ ꓮꓽ ꓘꓶꓸ ꓣꓳ ꓙꓰˍ꓿ ꓖꓳ ꓡꓱ ꓠꓬꓲ ꓬꓲ ꓫꓵꓸ ꓫꓵꓸ ꓔꓶꓸ ꓕꓲ ꓟ ꓥ ꓟꓲ ꓙꓲ ꓙꓲ ꓣꓳ ꓬꓲ ꓔꓶꓸ ꓗꓪ ꓫꓵꓸ ꓪ ꓡꓰ ꓠꓹ ꓟ ꓬꓲꓼ ꓙ ꓟ ꓗꓪ ꓔꓳꓹ ꓙ ꓟ ꓗꓪ ꓮꓽ ꓘꓶꓸ ꓣꓳ ꓚꓵˍ ꓐꓷ꓿ ꓬꓲꓼ ꓤ ꓤ ꓐꓴˍ ꓡꓰ ꓖꓳ ꓡꓱ ꓠꓬꓲ ꓮ ꓡꓲ ꓕꓲ ꓣꓳ ꓥ ꓟꓲ ꓪꓴ-ꓢ ꓡꓯꓼ ꓫꓴ ꓠꓬꓲꓸ ꓠꓬꓲ ꓣꓳ ꓠꓯꓸꓼ ꓗꓪ ꓟꓽ ꓙꓳ ꓢꓴ ꓮ ꓡꓲ ꓕꓲ ꓟ ꓮ ꓡꓲ ꓕꓲ ꓣꓳ ꓟꓽ ꓔꓬ꓿ ꓮ ꓡꓲ ꓕꓲ ꓣꓳ ꓠꓯꓸꓼ ꓗꓪ ꓟꓲ ꓡꓯꓼ ꓫꓴ ꓟ ꓕꓲ ꓫꓵꓽ ꓠꓯ ꓠꓬꓲꓽ ꓫꓵꓽ ꓠꓯ ꓙꓳˍ ꓥꓳ꓿ ꓟꓽ ꓥ ꓟꓽ ꓙꓳ ꓥ ꓙ ꓡꓯꓼ ꓫꓴ ꓟꓽ ꓙꓳ ꓐꓯ ꓢꓴ ꓟꓽ ꓙꓳ꓿ ꓮ ꓡꓲ ꓕꓲ ꓣꓳ ꓠꓯꓸꓼ ꓗꓪ ꓟꓲ ꓕꓲ ꓫꓵꓽ ꓥ ꓠꓬꓲꓽ ꓫꓵꓽ ꓥ ꓢ ꓫꓵꓽ ꓥ ꓠꓽ ꓡꓰ ꓙꓳˍ꓿ At least ꓥꓪ ꓠꓯꓸꓼ ꓗꓪ ꓮꓸ ꓫꓵ ꓡꓯꓼ ꓫꓴ ꓙꓳˍ ꓐꓷˍ ꓐꓯ ꓓꓴ ꓟ ꓧꓪ ꓟꓲ ꓠꓬꓲ ꓡꓯ꓿ ꓪꓴ-ꓢ ꓥꓪ ꓔꓯ ꓖꓶ ꓔ ꓟ ꓡꓯꓼ ꓫꓴ ꓧꓪ ꓟꓲ ꓖꓶ ꓡꓯ꓿ ꓥꓪ ꓠꓯꓸꓼ ꓗꓪ ꓠꓴ ꓖꓶ ꓔ ꓟ ꓡꓯꓼ ꓫꓴ ꓮ ꓡꓲ ꓗꓪ ꓙꓳˍ ꓐꓯ ꓠꓴ ꓫꓵꓽ ꓫꓬ ꓟ ꓦꓳ ꓧꓪ ꓟꓲ ꓖꓶ ꓡꓯ ꓐꓯ ꓓꓴ ꓟ ꓣꓳ ꓟꓶ ꓢꓲ ꓗꓪ ꓟ ꓠꓲꓹ ꓟ ꓗꓪ ꓐꓰ ꓪꓴ-ꓢ ꓔꓯ ꓓꓰꓽ ꓠ ꓔ꓿ ꓖꓳ ꓕꓯ ꓪꓴ-ꓢ ꓡꓰ ꓠꓴ ꓔꓯ ꓟꓳꓸ ꓖꓶ ꓡ ꓥꓳ꓿ ꓖꓳ ꓕꓯ ꓪꓴ-ꓢ ꓡꓰ ꓖꓳ ꓟ ꓔꓯ ꓡꓯꓼ ꓫꓴ ꓖꓳ ꓟ ꓔꓯ ꓛꓵꓽ ꓔꓴ ꓩꓴ ꓡ ꓥꓳ꓿ ꓮ ꓟꓯ꓿ ꓡꓯꓼ ꓫꓴ ꓖꓳ ꓟ ꓔꓯ ꓪꓴ-ꓢ ꓡꓰ ꓛꓵꓽ ꓔꓴ ꓡ ꓕꓯ ꓠꓬ ꓠꓴ ꓠꓬ ꓡꓰ ꓗꓷ ꓡ꓿ ꓠꓴ ꓡꓰ ꓛꓵꓽ ꓔꓴ ꓫꓵꓽ ꓡꓯꓼ ꓫꓴ ꓛꓵꓽ ꓔꓴ ꓠꓴ ꓡꓰ ꓛꓵꓽ ꓔꓴ ꓣꓳ ꓡꓯ꓿ ꓮ ꓟꓯ꓿ ꓬꓲ ꓡꓯꓼ ꓫꓴ ꓬꓲ ꓠꓲ ꓛꓵꓽ ꓔꓴ ꓡꓳ ꓣꓳ ꓙꓳ ꓗꓪ ꓬꓲ ꓗꓴ ꓬꓲ ꓗꓴ ꓗꓪ ꓙꓳ ꓟ ꓗꓪ ꓕꓲ ꓗꓪ ꓬꓲ ꓠꓲ ꓣꓳ ꓓꓳ ꓩꓴ ꓡꓳ ꓫꓵꓽ꓿ ꓪꓴ-ꓢ ꓡꓰ ꓠꓴ ꓔꓯ ꓖꓶ ꓔ ꓟ ꓡꓯꓼ ꓫꓴ ꓔꓯ ꓣꓳ ꓓꓳ ꓩꓴ ꓡ ꓥꓳ꓿ ꓖꓳ ꓕꓯ ꓠꓬ ꓠꓴ ꓠꓬ ꓡꓰ ꓫꓵꓽ ꓒꓬꓱꓼ ꓡ꓾ ꓥ ꓠꓬ ꓡꓰ ꓫꓵꓽ ꓒꓬꓱꓼ ꓡ꓿ ꓶꓼ ꓤ ꓫꓵꓸ ꓤ ꓬꓲ ꓚꓱꓹ ꓕꓲ ꓟ ꓒꓬꓱꓼ ꓡꓳ꓿ ꓪꓴ-ꓢ ꓟꓲꓽ ꓙꓬ ꓗꓪ ꓪꓴ-ꓢ ꓬꓲ ꓗꓴꓷꓼ ꓔꓯ ꓪ ꓜꓲ ꓫꓬꓹ ꓜꓲ ꓠꓹ ꓟ ꓡꓯꓼ ꓫꓴ ꓠꓬ ꓠꓴ ꓗꓪ ꓐꓰ ꓔꓯꓹ ꓓꓳ ꓡ ꓟ ꓑꓶꓸ ꓓꓴ ꓠꓲ ꓮꓽ ꓟꓬꓹ ꓬꓰ ꓐ ꓡ ꓟ ꓕꓱ ꓡꓱ ꓫꓵꓽ ꓒꓬꓱꓼ ꓡ꓿ ꓖꓳ ꓡꓱ ꓠꓬꓲ ꓮ ꓡꓲ ꓕꓲ ꓣꓳ ꓥ ꓟꓲ ꓬꓲꓼ ꓤ ꓤ ꓐꓴ ꓡꓰ ꓣꓳ ꓡꓯꓼ ꓫꓴ ꓕꓱ ꓟ ꓔꓯ ꓜꓴꓽ ꓔ ꓡꓯ꓿ ꓪꓴ-ꓢ ꓖꓶ ꓔ ꓟ ꓡꓯꓼ ꓫꓴ ꓕꓱ ꓟ ꓔꓯ ꓜꓴꓽ ꓔ ꓢꓲ ꓠꓬꓲ ꓡꓯꓼ ꓫꓴ ꓕꓱ ꓟ ꓗꓪ ꓐꓰ ꓫꓵꓸ ꓗꓷ ꓟ ꓬꓲ ꓫꓵꓸ ꓗꓪ ꓐꓰ ꓬꓲ ꓐꓶꓹ ꓣꓳ ꓡ ꓠꓹ ꓟ꓾ ꓡꓯꓼ ꓫꓴ ꓕꓱ ꓟ ꓗꓪ ꓣꓱꓽ ꓟ ꓗꓪ ꓡꓯ ꓬꓲ ꓐꓶꓹ ꓣꓳ ꓓꓳ ꓡ ꓠꓹ ꓟ꓾ ꓬꓲ ꓐꓶꓹ ꓪꓴꓽ ꓓꓳ ꓡ ꓠꓹ ꓟ ꓕꓱ ꓡꓱ ꓫꓵꓽ ꓬꓰ ꓠꓹ ꓟ꓿ ꓪꓴ-ꓢ ꓠꓬ ꓮ ꓡꓲ ꓕꓲ ꓣꓳ ꓔꓯ ꓥ ꓟꓲ ꓲ-ꓠ-ꓪꓯ-ꓢꓲ-ꓟꓯ ꓟ ꓥ꓾ ꓲ-ꓠ-ꓪꓯ-ꓢꓲ-ꓟꓯ ꓖꓶ ꓔꓳ ꓫꓵꓽ ꓥ꓾ ꓲ-ꓠ-ꓪꓯ-ꓢꓲ-ꓟꓯ ꓬꓰ ꓠꓹ ꓟ ꓐꓱ ꓠꓴ ꓔꓯ ꓬꓲ ꓪꓴꓸ ꓒꓴ ꓗꓳ ꓖꓶ ꓔꓳ ꓫꓵꓽ ꓥ꓿ ꓠꓴ ꓔꓯ ꓒꓴ ꓗꓳ ꓡꓯꓼ ꓫꓴ ꓬꓲ ꓗꓳ ꓟ ꓖꓶ ꓔꓳ ꓫꓵꓽ꓿ ꓖꓳ ꓙꓳ ꓟꓬꓽ ꓠꓬꓲ ꓐꓶ ꓡ ꓠꓹ ꓟ ꓐꓱ ꓕꓱ ꓡꓱ ꓫꓵꓽ ꓖꓶ ꓔ ꓥ꓿ ꓖꓳ ꓡꓱ ꓠꓬꓲ ꓮ ꓡꓲ ꓕꓲ ꓣꓳ ꓥ ꓟꓲ ꓪꓴ-ꓢ ꓡꓯꓼ ꓫꓴ ꓕꓱ ꓟ ꓔꓯ ꓒꓴ ꓒꓴ ꓡꓰ ꓣꓳ ꓠꓯ ꓫꓪ ꓒꓴ ꓢꓲ ꓠꓲ ꓣꓱꓽ ꓓꓴ ꓬꓰ ꓡꓯ ꓐꓰ ꓢꓯꓼ ꓖꓶ ꓠꓲꓹ ꓫꓵˍ ꓟ ꓕꓱ ꓟꓬ ꓘꓶꓽ ꓛꓲˍ ꓓꓰꓽ ꓥ ꓡꓳ꓿ ꓮꓽ ꓙꓵ ꓟ ꓔꓯ ꓢꓲ ꓪꓴ-ꓢ ꓗꓪ ꓡ ꓟ ꓢꓲ ꓡꓲ ꓟ ꓣꓱꓽ ꓛꓰ ꓟꓶ ꓝꓲ ꓧꓪ ꓧꓪ꓿